ꓔꓯ ꓠꓽ ꓚꓵ ꓡꓱ ꓠꓽ ꓟ ꓔꓯ ꓬꓰ ꓠꓬꓲ ꓮ ꓕꓲ ꓢꓴ ꓕꓳ ꓠꓬꓲ ꓕꓽ ꓗ ꓐꓴ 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 ꓡꓰ ꓠꓽ ꓠꓬ ꓐꓴ ꓟ ꓐꓴ ꓓꓴ ꓠꓲ ꓕꓲ ꓗꓪ ꓬꓲ ꓠꓬ ꓟ ꓕꓲ ꓗꓪ ꓐꓰ ꓮ ꓠꓲ ꓫꓵ ꓠꓲ ꓟꓴ ꓗꓪ ꓕꓲ ꓚꓰ ꓙꓳ ꓥ ꓮ ꓘꓶ ꓗꓷ ꓤ ꓟꓴꓽ ꓗꓪ ꓡꓰ ꓫꓴ ꓟꓶ ꓠꓹ ꓟ ꓠꓴ ꓮꓸ ꓫꓵ ꓪ ꓮꓽ ꓙꓵ ꓢꓴ ꓔꓴ ꓡꓯ ꓥ ꓮꓽ ꓙꓵ ꓢꓴ ꓔꓴ ꓡꓯ꓿ ꓢꓯꓼ ꓕꓴ ꓢꓯꓼ ꓕꓴ ꓕꓲ ꓡꓰ ꓫꓵ ꓢꓯꓼ ꓕꓴ ꓡꓯ ꓫꓵ ꓗꓸ ꓠꓯꓸ ꓢꓲ ꓠꓬ ꓗꓹ ꓟ ꓟꓶ ꓐꓰ ꓕꓲ ꓙꓳ ꓥ ꓐꓰ ꓕꓯ ꓥ ꓬꓲ ꓔꓯ ꓢꓲ ꓗꓪ ꓐꓰ ꓢꓲ ꓠꓲ ꓥꓪ ꓡꓯ ꓟꓴꓽ ꓗꓪ ꓡ ꓟꓴ ꓔ ꓮ ꓡꓲ ꓥ ꓟ ꓕꓲ ꓮ ꓡꓲ ꓗꓹ ꓠꓬ ꓐꓴ ꓡꓰ ꓗꓹ ꓓꓳ ꓬꓰ ꓠꓽ ꓮꓽ ꓙꓵ ꓢꓴ ꓡꓯ ꓕꓯ ꓗꓪ ꓡꓯ ꓕꓯ ꓫꓵ ꓓꓳ ꓬꓰ ꓡꓳ ꓟ ꓟꓴꓽ ꓗꓪ ꓗꓪ ꓟ ꓙ ꓗꓴ ꓔꓯ ꓠꓴ ꓠꓬ ꓢꓲ ꓡꓲ ꓟ ꓟꓳ ꓪ ꓢꓯꓸ ꓕꓴ ꓢꓯꓸ ꓕꓲ ꓡꓲ ꓢꓯꓸ ꓕꓴ ꓡꓰ ꓢꓯꓸ ꓕꓴ ꓕꓲ ꓡꓲ ꓢꓯꓸ ꓕꓴ ꓢꓯꓸ ꓕꓴ ꓕꓲ ꓡꓲ ꓢꓯꓸ ꓕꓴ ꓡꓰ ꓫꓵꓻ ꓗꓷ ꓠꓯꓸ ꓕꓯ ꓢꓲ ꓠꓹ ꓗꓹ ꓟ ꓟꓶ ꓕꓲ ꓬꓲ ꓮ ꓢ ꓟ ꓗꓷ ꓕꓯ ꓗꓷ ꓢꓲ ꓠꓹ ꓟꓴꓽ ꓗꓪ ꓡꓰ ꓫꓴ ꓠꓹ ꓟ ꓠꓴ ꓮ ꓫꓵ ꓟꓲ ꓬꓲ ꓗꓷ ꓪꓰ ꓟꓴꓽ ꓗꓪ ꓗꓪ ꓟ ꓙ ꓗꓴ ꓔꓯ ꓠꓬ ꓢꓲ ꓠꓲ ꓟ ꓟꓳ ꓪ ꓠꓬ ꓢꓲ ꓠꓲ ꓟ ꓟꓳ ꓢꓯꓸ ꓕꓴ ꓢꓯꓸ ꓕꓴ ꓕꓲ ꓡꓲ ꓢꓯꓸ ꓕꓴ ꓡꓯ ꓢꓯꓸ ꓕꓴ ꓕꓲ ꓡꓲ ꓢꓯꓸ ꓕꓴ ꓡꓯ ꓢꓯꓸ ꓕꓴ ꓕꓲ ꓡꓲ ꓢꓯꓸ ꓕꓴ ꓡꓯ ꓫꓵꓻ ꓗꓷ ꓠꓲ ꓕꓯ ꓢꓲ ꓠꓹ ꓟ ꓗ ꓝꓲ ꓔꓳ ꓫꓵ ꓢꓲ ꓫꓬ ꓕꓳ ꓗꓪ ꓐꓯ ꓕꓯ ꓠꓴ ꓡꓯꓼ ꓫꓴ ꓙꓳ ꓟ ꓔꓯ ꓕꓽ ꓑꓲꓸ ꓔ ꓥ꓾ ꓑꓲꓸ ꓔ ꓥꓳ ꓐꓯ ꓠꓬ ꓟꓶ ꓡꓰ ꓥꓳ ꓐꓯ ꓟ ꓕꓲ ꓠꓬꓲ ꓠꓯ ꓟꓶ ꓡꓰ ꓥꓳ꓿ ꓖꓳ ꓟ ꓑꓳꓸ ꓓꓴ ꓠꓲ ꓟꓲꓽ ꓙ ꓟ ꓕꓲ ꓥ ꓟꓲ ꓬꓲ ꓗ ꓗ ꓟ ꓗꓷ ꓡꓯꓼ ꓫꓴ ꓙꓳ ꓫꓵ ꓥ ꓡꓰ ꓢꓳ ꓠꓽ ꓓꓳ ꓫꓬ ꓡꓰ ꓬꓲ ꓪꓴꓸ ꓠꓲ ꓡꓯꓼ ꓫꓴ ꓢꓴ ꓪꓽ ꓔꓯ ꓠꓴ ꓔ ꓥ ꓮ ꓘꓶ ꓥ ꓐꓯ ꓕꓯ ꓣꓱꓽ ꓬꓯꓼ ꓡ ꓥ꓿ ꓮꓸ ꓫꓵ ꓑꓳꓸ ꓓꓴ ꓥ ꓐꓯ ꓕꓯ ꓠꓬꓲ ꓠꓬꓲ ꓥꓪ ꓠꓴ ꓚꓲ ꓛꓬ ꓔꓳꓹ ꓜꓳꓽ ꓟ ꓗꓪ ꓐꓰ ꓚꓬꓹ ꓟ ꓮꓸ ꓫꓵ ꓑꓳꓸ ꓓꓴ ꓥ ꓐꓯ ꓕꓯ ꓘꓳ ꓜꓲ ꓞꓳ ꓘꓳ ꓜꓲ ꓞꓳ ꓗꓪ ꓔꓬ ꓢꓴ ꓕꓲ ꓪꓽ ꓥꓳ ꓐꓯ ꓕꓯ ꓕꓲ ꓗ ꓕꓲ ꓞꓳ ꓗꓪ ꓥ ꓡꓰ ꓮ ꓡꓲ ꓥ ꓣꓳ ꓟꓸ ꓟꓲ ꓚ ꓟ ꓡꓰ ꓓꓴ ꓟꓽ ꓥ ꓫꓵꓽ ꓥ꓿ ꓮ ꓐ ꓟꓴꓽ ꓖꓴ ꓟꓳꓸ ꓡꓯ ꓐꓯ ꓪ꓾ ꓮ ꓐ ꓡ ꓒꓴ ꓫꓵ ꓟꓳꓸ ꓡꓯ ꓐꓯ ꓮ ꓗ ꓗ ꓟꓳꓸ ꓡꓯ ꓕꓲ ꓐꓯ ꓪ꓾ ꓮ ꓐ ꓕꓲ ꓡꓰ ꓞꓲ ꓫꓵꓽ ꓕꓲ ꓡꓰ ꓬꓲ ꓟꓳꓸ ꓡꓯ ꓐꓯ ꓕꓽ ꓕꓲ ꓫꓵꓽ ꓟ ꓔꓯ ꓔꓯ ꓢꓴ ꓔ ꓠꓴ ꓟ ꓠꓬ ꓮ ꓘꓶ ꓜꓳꓽ ꓬꓲ ꓕꓲ ꓫꓵꓽ ꓥ ꓪꓴꓽ ꓥ꓿ ꓮꓸ ꓫꓵ ꓗꓪ ꓡꓳ ꓠꓲ ꓕꓲ ꓡꓰ ꓗꓷ ꓡ ꓕꓯ ꓪꓴꓽ ꓕꓲ ꓡꓰ ꓟ ꓬꓲ ꓣꓱꓽ ꓬꓯꓼ ꓗꓪ ꓛꓲ ꓡ ꓢꓲ ꓠꓲ ꓮ ꓡꓲ ꓥ ꓪꓴꓽ ꓫꓵꓽ ꓟ ꓢꓲ ꓡ ꓗꓷ ꓕꓯ ꓗꓪ ꓮ ꓡꓲ ꓥ ꓠꓳ ꓘꓯꓹ ꓗꓪ ꓮ ꓡꓲ ꓢꓴ ꓗꓹ ꓕꓲ ꓗꓹ ꓣꓳ ꓢꓴ ꓗꓪ ꓶꓼ ꓓꓳ ꓫꓱꓹ ꓓꓳ ꓗꓰ ꓐꓯ ꓢꓲ ꓠꓲ ꓗꓪ ꓠꓬꓲ ꓣꓳ ꓕꓲ ꓣꓳ ꓕꓲ ꓝꓲ ꓪ ꓡ ꓗꓪ ꓛꓲ ꓡ ꓕꓯ ꓪꓴ-ꓢ ꓐꓯ ꓘꓶ ꓢꓴ ꓐꓯ ꓡ ꓟꓽ ꓢꓳ ꓐꓯ ꓤ ꓠꓴ ꓤ ꓞꓳ ꓟꓴ ꓤ ꓡꓰ ꓢ ꓠꓬꓲ ꓮ ꓡꓲ ꓥ ꓛꓳ ꓠꓬꓲ ꓟꓴ ꓗꓪ ꓝꓲ ꓟꓴ ꓗꓪ ꓢꓴ ꓐꓯ ꓡ ꓟꓽ ꓢꓳ ꓐꓯ ꓮ ꓫꓵ ꓠꓲ ꓫꓬ ꓐꓯ ꓡ ꓠꓽ ꓗꓴ ꓫꓵ ꓠꓲ ꓫꓬ ꓐꓯ ꓠꓬ ꓗꓹ ꓠꓲ ꓫꓬ ꓐꓯ ꓠꓬ ꓔꓯ ꓬꓲ ꓟꓳ ꓡꓯ ꓐꓯ ꓠꓬ ꓮ ꓕꓽ ꓡꓰ ꓚꓰꓼ ꓟ ꓔꓯ ꓓꓳ ꓡꓰ ꓟꓽ ꓢꓷ꓾ ꓟꓽ ꓢꓷ꓿ ꓮ ꓡꓲ ꓚꓰꓼ ꓟ ꓔꓯ ꓓꓳ ꓡꓰ ꓟꓽ ꓢꓷ꓾ ꓮ ꓡꓲ ꓚꓰꓼ ꓟ ꓔꓯ ꓓꓳ ꓡꓰ ꓟꓽ ꓢꓷ꓿ ꓓꓴ ꓚ ꓚ ꓠꓲ ꓟ ꓓꓳ ꓡ ꓔ ꓳ꓿ ꓔꓲ ꓠꓲ ꓠꓯ ꓟ ꓥ ꓐꓳ ꓐꓯ ꓢꓲ ꓠꓲ ꓮ ꓐꓯ ꓠꓯ ꓫꓬꓹ ꓠꓯ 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 ꓢꓲ ꓔꓯ ꓠꓲ ꓟ ꓗꓪ ꓠꓲ ꓟꓲ ꓟꓲ ꓠꓯ ꓟꓸ ꓟꓲ ꓟꓽ ꓢꓳ ꓢꓲ ꓡꓯ ꓐꓯ ꓢꓲ ꓟꓸ ꓟꓲ ꓢꓲ ꓫꓬꓹ ꓠꓯ ꓕꓽ ꓠꓽ ꓮ ꓟꓲ ꓟꓲ ꓔꓯ ꓢ ꓟ ꓡ ꓟ ꓚꓵ ꓚꓵ ꓡ ꓢꓲ ꓠꓲ ꓡꓳꓸ ꓠꓬ ꓐꓳ ꓕꓽ ꓮ ꓟꓸ ꓔꓳ ꓢ ꓬꓲ ꓤ ꓟ ꓛꓲ ꓠꓽ ꓮ ꓔꓲ ꓗ ꓔꓪ ꓠꓲ ꓟ ꓢ ꓡꓰ ꓗ ꓔꓪ ꓟ ꓢ ꓔ ꓬꓲ ꓠꓯ ꓟꓴ ꓘꓶ ꓐ ꓡꓯ ꓫꓵ ꓗꓲ ꓡꓲ ꓗꓲ ꓡꓲ ꓗ ꓠꓬ ꓥ꓿ ꓠꓬꓲ ꓗꓪ ꓟ ꓠꓲ ꓕꓲ ꓚꓱꓹ ꓡꓳ ꓠꓽ ꓮ ꓕꓽ ꓮ ꓢꓲ ꓪꓴꓸ ꓡꓰ ꓫꓵꓽ ꓓꓳ ꓡ ꓐꓳ ꓥ ꓠꓬꓲ ꓗꓪ ꓟ ꓠꓲ ꓕꓲ ꓡꓳ ꓡ ꓕꓽ ꓪꓴꓸ ꓟ ꓐꓰ ꓣꓳ ꓢꓳ ꓠꓽ ꓮꓳ ꓫꓵꓽ ꓕꓲ ꓟ ꓥ ꓐꓳ ꓥ ꓐꓳ ꓕꓽ ꓠꓬꓲ ꓣꓳ ꓢꓳ ꓙ ꓡꓯ ꓪ ꓟ ꓢꓳ ꓙ ꓡꓯ ꓪ ꓠꓲ ꓫꓬ ꓟ ꓟꓴ ꓐ ꓟ ꓮ ꓐ ꓫꓵꓽ ꓗꓷ ꓠꓯ ꓢꓲ ꓗ ꓟ ꓟꓴ ꓟ ꓔꓬ ꓟ ꓥ ꓥ ꓪ ꓕꓯ ꓣꓳ ꓮꓸ ꓫꓵ ꓕꓲ ꓟ ꓢꓳ ꓙ ꓡꓯ ꓘꓳ ꓠꓲ ꓫꓬ ꓐꓯ ꓕꓽ ꓟꓲ ꓡꓯ ꓐꓳ ꓔꓶ ꓓꓳ ꓙ ꓗꓳ ꓐꓯ ꓟ ꓔꓯ ꓣꓳ ꓢꓳ ꓙ ꓡꓯ ꓘꓳ ꓠꓲ ꓫꓬ ꓥ꓿ ꓗꓪ ꓟꓲ ꓟꓬ ꓢꓷꓸ ꓢꓲ ꓠꓲ ꓓꓳ ꓥ ꓡꓯ ꓐꓳ ꓔꓶ ꓓꓳ ꓔꓯ ꓡꓯ ꓐꓳ ꓔꓶ ꓓꓳ ꓥ ꓙ ꓗꓳ ꓡꓯ ꓐꓳ ꓔꓶ ꓓꓳ ꓔꓯ ꓥ ꓡꓯ ꓐꓳ ꓔꓶ ꓓꓳ ꓔꓯ ꓮꓸ ꓫꓵ ꓐꓶ ꓓꓴ ꓮꓸ ꓫꓵ ꓐꓶ ꓓꓴ ꓟꓽ ꓕꓲ ꓢ ꓓꓶꓽ ꓡ꓿ ꓗꓹ ꓡ ꓣꓳ ꓐ ꓙ ꓒꓬꓽ ꓬꓰ꓿ ꓮꓸ ꓫꓵ ꓐꓶ ꓓꓴ ꓓꓶꓽ ꓡ ꓐꓯ ꓠꓲꓹ ꓫꓵ ꓟ ꓮꓸ ꓫꓵ ꓐꓶ ꓓꓴ ꓓꓶꓽ ꓡ ꓟꓲ ꓣꓳ ꓓꓶꓽ ꓐꓯ ꓠꓴ ꓟ ꓟꓽ ꓢꓲ ꓓ ꓥ ꓓꓶꓽ ꓐꓯ ꓠꓴ ꓒꓬꓽ ꓬꓰ ꓪ ꓚ ꓟ ꓡꓰ ꓟ ꓟ ꓓꓶꓽ ꓟ ꓡꓰ ꓥ꓿ ꓮ ꓢꓳ ꓬꓰ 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 ꓑꓲ ꓥ ꓬꓰ ꓬꓰ ꓥ꓿ ꓮ ꓡꓲ ꓐꓯ ꓡꓰ ꓐꓯ ꓗ ꓮ ꓓ ꓥ꓿ ꓮꓸ ꓫꓵ ꓐꓴ ꓠꓴ ꓥ ꓐꓯ ꓡ ꓗꓴ ꓡꓱ ꓫꓵ ꓔꓳ ꓑ ꓥ ꓟ ꓟꓲ ꓞꓲ ꓐꓯ ꓡꓰ ꓥ꓿ ꓟ ꓘꓴ ꓕꓳ 10 ꓕꓱ 21 ꓝꓲ ꓟ ꓣꓳ ꓵ ꓠꓴ ꓡꓰ ꓥ꓿ ꓟ ꓘꓴ ꓕꓳ 10 ꓕꓱ 21 ꓝꓲ ꓟ ꓪ ꓓ ꓠꓬ ꓮ ꓟ ꓠꓬ ꓞꓳ ꓑ ꓡ ꓐꓴ ꓵ ꓡꓰ ꓥ꓿ ꓮ ꓡꓯ ꓤ ꓟ ꓤ ꓐꓴ ꓠꓬ ꓡꓴꓽ ꓘꓹ ꓕꓳ 9 ꓕꓱ 23 ꓝꓲ ꓟ ꓮ ꓪ ꓕꓲ ꓠꓬꓲ ꓢ ꓟ ꓘꓴ ꓕꓳ ꓟ ꓞꓳ ꓒ ꓡ ꓟ ꓕꓲ ꓠꓬꓲ ꓢ 10 ꓕꓱ 21 ꓝꓲ ꓥ ꓪ꓿ ꓕꓲ ꓠꓬꓲ ꓢ ꓮꓸ ꓫꓵ ꓟꓳ ꓙꓳ ꓗꓷ ꓮ ꓡꓲ ꓐꓯ ꓐꓯ ꓐꓴ ꓔꓶ ꓔꓴ ꓔꓯ ꓑꓱ ꓢꓲ ꓠꓲ ꓮ ꓡꓲ ꓐꓯ ꓡꓲ ꓢꓴ ꓮ ꓡꓲ ꓟ ꓘꓴ ꓡꓴ ꓘꓹ ꓕꓳ 9 ꓕꓱ 23 ꓝꓲ ꓟ ꓵ ꓐꓴ ꓡꓰ ꓠꓬ ꓮ ꓡꓲ ꓐꓯ ꓡꓯ ꓪ ꓗꓹ ꓔ ꓟ ꓡꓯ ꓐꓯ ꓕꓲ ꓠꓬꓲ ꓡꓰ ꓕꓲ ꓠꓬꓲ ꓐꓯˍ ꓥ꓿ ꓡꓳ ꓢꓲ ꓟꓴꓽ ꓗꓪ ꓐꓯ ꓕꓲ ꓠꓬꓲ ꓡꓰ ꓕꓲ ꓠꓬꓲ ꓐꓱ ꓢꓲ ꓠꓲ ꓟꓽ ꓗꓷ ꓡꓰ ꓢꓲ ꓗꓪ ꓛꓳ ꓡꓯ꓿ ꓮ ꓕꓯ ꓡꓰ ꓠꓲꓹ ꓫꓵ ꓕꓯ ꓮ ꓐꓴ ꓡꓯꓼ ꓐꓳ ꓔꓶꓸ ꓓꓴ ꓕꓲ ꓟ ꓡꓰ ꓔꓱꓹ ꓠꓬꓲ ꓕꓯ ꓡꓯꓼ ꓐꓳ ꓔꓶꓸ ꓓꓴ ꓟ ꓡꓲ ꓢꓲ ꓒꓬꓱꓼ ꓡ ꓥ ꓐꓯ ꓕꓯ ꓠꓬ ꓡꓯꓼ ꓐꓳ ꓔꓶꓸ ꓓꓴ ꓟ ꓟꓬꓽ ꓘꓶꓸ ꓕꓯ ꓠꓬꓲ ꓪꓴꓽ ꓦꓬꓼ ꓠꓬꓲ ꓗꓪ ꓥꓳ ꓐꓯ ꓕꓯ ꓟꓽ ꓢꓷꓸ ꓥ꓿ ꓮ ꓡꓲ ꓗꓷ ꓮ ꓠꓬꓲ ꓦꓬꓼ ꓠꓬꓲ ꓗꓪ ꓕꓯ ꓙꓲ-ꓢꓴ ꓢꓲ ꓤ ꓐꓴˍ ꓐꓰ ꓮ ꓡꓲ ꓥ ꓔꓯ ꓐ ꓟꓴ-ꓢꓲ-ꓡꓲ ꓐꓴ ꓢꓲ ꓡꓯꓽ ꓗꓪ ꓕꓯ ꓙꓲ-ꓢꓴ ꓡꓰ ꓐꓯ ꓕꓯ ꓦꓴ ꓡꓯꓽ ꓗꓪ ꓕꓯ ꓞꓳ ꓤ ꓟ ꓦ ꓡꓱ ꓢꓴ ꓐꓴ ꓮꓽ ꓘꓶꓸ ꓫꓵꓻ ꓡꓰ ꓥ꓿ ꓮ ꓡꓲ ꓥ ꓦ ꓡꓱ ꓢꓴ ꓐꓴ ꓮꓽ ꓘꓶꓸ ꓫꓵꓻ ꓕꓯ ꓢꓲ ꓡꓯꓽ ꓗꓪ ꓟ ꓗꓪ ꓦ ꓡꓱ ꓢꓴ ꓐꓴ ꓮꓽ ꓘꓶꓸ ꓫꓵꓻ ꓕꓯ ꓦ ꓡꓱ ꓢꓴ ꓫꓵꓻ ꓟ ꓢꓲ ꓡꓲ ꓓꓴ ꓥ ꓟ ꓡꓯꓼ ꓐꓳ ꓔꓶꓸ ꓓꓴ ꓞꓳ ꓤ ꓥ꓿ ꓮ ꓡꓲ ꓢꓲ ꓠꓲ ꓠꓬꓲ ꓣꓳ ꓧꓪ ꓒꓴ ꓟꓴ ꓗꓪ ꓔꓱꓹ ꓠꓯꓸ ꓧꓪ ꓒꓴ ꓗꓴ ꓠꓲ ꓮꓸ ꓫꓵ ꓟꓴ ꓗꓪ ꓬꓲ ꓪꓽ ꓢꓲ ꓬꓯꓼ ꓗꓪ ꓗꓷ ꓠꓲ ꓬꓲ ꓟꓴ ꓗꓪ ꓮꓽ ꓙꓵ ꓟ ꓗꓪ ꓡꓯꓼ ꓐꓳ ꓔꓶꓸ ꓓꓴ ꓕꓲ ꓡꓰ ꓞꓳ ꓠꓬꓲ ꓡ ꓟ ꓮꓸ ꓫꓵ ꓗꓳ ꓓꓴ ꓥ ꓐꓯ ꓡ ꓕꓲ ꓣꓳ ꓟ ꓡꓰ ꓟ ꓥ ꓕꓲ ꓟ ꓟ ꓥ ꓐꓯ ꓠꓬ ꓬꓲ ꓟꓲ ꓚꓬꓹ ꓠꓯ ꓠꓹ ꓟ ꓐꓴ ꓪꓴꓽ ꓫꓵꓽ ꓥꓳ ꓥ꓿ ꓖꓳ ꓕꓯ ꓠꓬꓲꓸ ꓠꓬꓲ ꓣꓳ ꓔꓯ ꓥꓳ ꓐꓯ ꓠꓬ ꓕꓲ ꓟ ꓔꓯ ꓘꓱꓻ ꓡꓰ ꓢꓲ ꓠꓲ ꓮ ꓡꓲ ꓥ ꓫꓵꓻ ꓕꓽ ꓡꓯꓼ ꓐꓳ ꓔꓶꓸ ꓓꓴ ꓟꓽ ꓞꓳ ꓟꓽ ꓢꓴ ꓕꓽ ꓡꓰ ꓐꓯ ꓮ ꓡ ꓖꓳ ꓟ ꓠꓽ ꓢꓯꓼ ꓟꓬ ꓟꓽ ꓟꓶ ꓥꓳ ꓟ ꓡꓯꓼ ꓐꓳ ꓔꓶꓸ ꓓꓴ ꓟꓽ ꓐꓯ ꓟꓴ ꓥ꓿ ꓬꓲ ꓟꓳ ꓡꓰ ꓐꓯ ꓟꓴ ꓥ꓿ ꓡꓯꓼ ꓐꓳ ꓔꓶꓸ ꓓꓴ ꓡꓰ ꓟꓽ ꓟꓳ ꓮ ꓡ ꓖꓳ ꓟ ꓫꓵꓻ ꓕꓯ ꓢꓯꓼ ꓟꓬ ꓟꓽ ꓟꓶ ꓥꓳ ꓐꓯ ꓕꓽ ꓡꓯꓼ ꓐꓳ ꓔꓶꓸ ꓓꓴ ꓡꓰ ꓠꓯ ꓟꓶ ꓫꓵꓽ ꓠꓯ ꓟꓽ ꓥ ꓥ꓿ ꓬꓰ-ꓢꓴ ꓔꓯ ꓙꓲˍ ꓟ ꓪꓴꓸ ꓡꓰ ꓗꓷ ꓠꓲ ꓣꓳ ꓖꓳ ꓟ ꓔꓯ ꓟꓳꓻ ꓡꓰ ꓕꓯ ꓡꓯꓼ ꓐꓳ ꓔꓶꓸ ꓓꓴ ꓟ ꓔꓯ ꓟꓳꓻ ꓡꓰ ꓕꓯ ꓖꓳ ꓡꓱ ꓙꓲ ꓖꓶ ꓫꓵꓽ ꓥ꓿ ꓮ ꓡꓲ ꓟ ꓖꓳ ꓡꓱ ꓙꓲ ꓖꓶ ꓫꓵꓽ ꓪ ꓕꓯ ꓳ ꓟ ꓐꓴ ꓓꓴ ꓠꓬ ꓮ ꓠꓲ ꓟ ꓦꓬꓼ ꓠꓬꓲ ꓗꓪ ꓥꓳ ꓐꓯ ꓠꓬ ꓡꓯꓼ ꓐꓳ ꓔꓶꓸ ꓓꓴ ꓕꓲ ꓟ ꓔꓲ ꓫꓵꓽ ꓫꓬꓼ ꓔ ꓥ꓿ ꓡꓯꓼ ꓐꓳ ꓔꓶꓸ ꓓꓴ ꓗꓷ ꓪ ꓕꓯ ꓠꓬꓲ ꓫꓵꓽ ꓕꓲ ꓟ ꓡꓳ ꓔꓲ ꓪꓴꓸ ꓓꓴ ꓗꓪ ꓡꓳ ꓔꓲ ꓞꓳ ꓔ ꓥ꓿ ꓬꓰ ꓗꓴꓷ ꓤ ꓪꓴ ꓫꓵꓽ ꓕꓯ ꓬꓴ ꓓꓴ ꓗꓪ ꓡꓳ ꓔꓲ ꓑꓸ ꓒꓴ ꓦꓲ ꓔ ꓐꓰ ꓫꓵꓽ ꓥ꓿ ꓡꓯ ꓗꓪ ꓬꓲ ꓟꓲ ꓟꓲ ꓬꓲ ꓡꓳ ꓫꓵꓽ ꓬꓲ ꓟꓲ ꓐꓳ ꓠꓬ ꓕꓲ ꓬꓲ ꓟ ꓔꓲ ꓮ ꓠꓽ ꓔꓲ ꓬꓲ ꓟ ꓥ ꓐꓯ ꓠꓴ ꓢꓷꓸ ꓡꓰ ꓓꓴ ꓥ꓾ ꓢꓷꓸ ꓡꓰ ꓓꓴ ꓬꓲ ꓡꓳ ꓫꓵꓽ ꓪꓴꓸ ꓡꓰ ꓥ ꓐꓳ ꓪ ꓕꓯ ꓠꓬꓲꓸ ꓠꓬꓲ ꓣꓳ ꓦꓬꓼ ꓠꓬꓲ ꓗꓪ ꓠꓽ ꓕꓱ ꓟ ꓔꓯ ꓑꓬꓴ ꓡꓰ ꓑꓬꓴ ꓑꓬ ꓓꓱ ꓖꓰ ꓢꓲ ꓠꓬ ꓢꓲ ꓗꓪ ꓡꓯ ꓟꓽ ꓦ ꓡꓱ ꓮ ꓡꓲ ꓥ ꓡꓯꓼ ꓐꓳ ꓔꓶꓸ ꓓꓴ ꓟꓽ ꓞꓳ ꓪ ꓢꓴ ꓮꓽ ꓙꓵ ꓟꓴꓽ ꓗꓪ ꓟꓽ ꓛꓲ ꓐꓯ ꓢꓲ ꓠꓲ ꓪꓴꓸ ꓡꓰ ꓘꓶꓽ ꓐꓹ ꓐꓰ ꓐꓯ ꓟ ꓢꓲ ꓠꓲ ꓪꓴ-ꓢ ꓠꓲ ꓕꓽ ꓘꓶꓽ ꓐꓯ ꓠꓴ ꓣꓱꓽ ꓠꓯ ꓘꓶꓽ ꓐꓹ ꓐꓰ ꓥ꓿ ꓪ ꓕꓽ ꓪꓴꓸ ꓡꓰ ꓗꓹ ꓬꓰ ꓕꓯ ꓡꓯꓼ ꓐꓳ ꓔꓶꓸ ꓓꓴ ꓕꓲ ꓟ ꓪꓴꓸ ꓟ ꓐꓳ ꓓꓴ ꓠꓲ ꓮ ꓠꓲ ꓟ ꓦꓬꓼ ꓠꓬꓲ ꓗꓪ ꓢꓲ ꓡꓯꓼ ꓐꓳ ꓔꓯ ꓣꓳ ꓦ ꓡꓱ ꓢꓴ ꓟꓽ ꓦ ꓡꓱ ꓢꓴ ꓢꓲ ꓡꓯꓼ ꓐꓳ ꓔꓯ ꓬꓰ-ꓢꓴ ꓙꓲ-ꓢꓴ ꓟꓲ ꓑꓶꓸ ꓓꓴ ꓠꓲ ꓫꓵꓻ ꓐꓯ ꓢꓲ ꓡꓯꓼ ꓐꓳ ꓔꓶꓸ ꓓꓴ ꓞꓳ ꓗꓹ ꓐꓳ ꓥ꓿ ꓡꓯꓼ ꓐꓳ ꓔꓶꓸ ꓓꓴ ꓞꓳ ꓗꓹ ꓐꓳ ꓥ꓿ ꓬꓰ-ꓢꓴ ꓑꓶꓸ ꓓꓴ ꓠꓲ ꓮ ꓡꓲ ꓥ ꓦ ꓡꓱ ꓐ ꓡ ꓬꓰ ꓑꓶꓸ ꓓꓴ ꓠꓲ ꓫꓵꓻ ꓪ ꓐꓯ ꓢꓲ ꓠꓲ ꓪꓴꓸ ꓡꓰ ꓞꓳ ꓓꓳ ꓫꓵꓽ ꓥ ꓐꓳ ꓥ꓿ ꓔꓯ ꓟ ꓦ ꓡꓱ ꓢꓴ ꓟꓽ ꓦ ꓡꓱ ꓢꓴ ꓐꓯ ꓟ ꓥ ꓪꓴꓸ ꓡꓰ ꓢꓷꓸ ꓠꓲ ꓥ ꓟ ꓪꓴꓸ ꓡꓰ ꓞꓳ ꓓꓳ ꓫꓵꓽ ꓥ ꓐꓳ ꓥ꓿ ꓟꓳꓻ ꓪꓴꓸ ꓬꓲ ꓚꓴ ꓪꓴꓸ ꓚꓴ ꓪꓴꓸ ꓚꓴ ꓪꓴꓸ ꓛꓲ ꓡ ꓕꓯ ꓡꓯꓼ ꓐꓳ ꓔꓶꓸ ꓓꓴ ꓕꓲ ꓑ ꓣꓳ ꓢꓴ ꓑ ꓵ ꓗꓷ ꓪ ꓡꓰ ꓕꓲ ꓠꓬꓲ ꓡꓰ ꓕꓲ ꓠꓬꓲ ꓡꓯꓼ ꓐꓳ ꓔꓶꓸ ꓓꓴ ꓑꓱꓸ ꓢꓲ ꓥꓪ ꓔꓯ ꓛꓳ ꓡꓯ ꓐꓯ ꓟ ꓥ꓿ ꓬ-ꓗꓴ ꓮ ꓡꓲ ꓥ ꓟ ꓗꓴ ꓕꓳ ꓗꓪ ꓥꓳ ꓐꓯ ꓓꓯ ꓠꓴ ꓙꓳ ꓟ ꓙꓲ ꓪꓴ ꓗꓷ ꓢꓲ ꓪꓴ ꓓꓳ ꓗꓷ ꓠꓬ ꓡꓯꓼ ꓐꓳ ꓔꓶꓸ ꓓꓴ ꓑꓱꓸ ꓢꓲ ꓥꓪ ꓚ ꓛꓳ ꓡꓯ ꓕꓲ ꓡꓰ ꓐꓯ ꓟ ꓥ꓿ ꓟꓲ ꓠꓯ ꓗꓪ ꓕꓲ ꓠꓬꓲ ꓕꓯ ꓕꓲ ꓘꓶꓽ ꓠ ꓠꓬꓲ ꓡꓰ ꓥ꓿ ꓮ ꓠꓱ ꓕꓯ ꓢꓲ ꓒꓽ ꓬꓰ-ꓢꓴ ꓔꓯ ꓡꓲ ꓐꓳ ꓔꓶꓸ ꓓꓴ ꓑꓱꓸ ꓙ ꓢꓴ ꓟ ꓬꓲ ꓟꓲ ꓟ ꓡꓰ ꓐꓯ꓿ ꓥ ꓢꓲ ꓒꓽ ꓬꓰ-ꓢꓴ ꓫꓵꓻ ꓓꓴ ꓣꓳ ꓥ ꓕꓲ ꓗꓪ ꓫꓵꓻ ꓓꓴ ꓣꓳ ꓢꓲ ꓒꓽ ꓬꓰ-ꓢꓴ ꓟ ꓮ ꓕꓽ ꓡꓯꓼ ꓐꓳ ꓔꓶꓸ ꓓꓴ ꓟ ꓑꓱꓸ ꓟꓽ ꓖꓬ ꓥ꓾ ꓡꓯꓼ ꓐꓳ ꓔꓶꓸ ꓓꓴ ꓟ ꓑꓱꓸ ꓟꓽ ꓖꓬ ꓕꓯ ꓕꓲ ꓟ ꓡꓯ ꓑꓱꓸ ꓙ ꓢꓴ ꓕꓲ ꓪꓽ ꓠꓬ ꓥ꓿ ꓬꓲ ꓟꓲ ꓟ ꓡꓰ ꓐꓯ꓿ ꓔꓲ ꓣꓳ ꓟ ꓔꓯ ꓥ ꓕꓲ ꓗꓪ ꓕꓲ ꓗꓪ ꓔꓲ ꓣꓳ ꓟ ꓔꓯ ꓐꓯ ꓡ ꓥ꓿ ꓬꓲ ꓟꓲ ꓟ ꓡꓰ ꓐꓯ ꓥ꓿ ꓐꓯ ꓡ ꓠꓬ ꓢꓲ ꓒꓽ ꓬꓰ-ꓢꓴ ꓬꓲ ꓝꓲ ꓓꓴ ꓟꓲ ꓟ ꓡꓰ ꓟꓬ ꓝꓲ ꓓꓴ 12 ꓣꓳ ꓟꓲ ꓟ ꓕꓲ ꓟꓲ ꓐꓯ ꓠꓬ ꓕꓲ ꓠꓬꓲ ꓢ ꓢꓲ-ꓟꓴ ꓟꓬꓱ ꓫꓵ ꓔꓯ ꓪ ꓠꓬꓲ ꓑꓱꓸ ꓙ ꓥ꓿ ꓢꓲ ꓒꓽ ꓬꓰ-ꓢꓴ ꓡꓯ ꓑꓱꓸ ꓙ ꓢꓴ ꓟ ꓥ꓿ ꓢꓲ-ꓟꓴ ꓟꓬꓱ ꓫꓵ ꓔꓯ ꓪ ꓠꓬꓲ ꓡꓯꓼ ꓐꓳ ꓔꓶꓸ ꓓꓴ ꓑꓱꓸ ꓙ ꓥ꓿ ꓐꓰ ꓥ ꓟ ꓔꓯ ꓗꓷ ꓠꓯꓸ ꓢꓲ ꓢꓲ ꓥ꓿ ꓪ ꓔꓯ ꓠꓬꓲ ꓠꓬꓲ ꓣꓳ ꓡꓯꓼ ꓐꓳ ꓔꓶꓸ ꓓꓴ ꓑꓱꓸ ꓟ ꓡꓲ ꓫꓵ ꓙꓳ ꓥ꓿ ꓢꓲ ꓒꓽ ꓪꓴ-ꓢ ꓠꓬꓲ ꓣꓳ ꓔꓯ ꓕꓲ ꓞꓳ ꓥ ꓕꓲ ꓞꓳ ꓛꓲ ꓡꓯꓼ ꓐꓳ ꓔꓶꓸ ꓓꓴ ꓕꓲ ꓟ ꓑꓱꓸ ꓕꓲ ꓡ ꓙꓲ ꓛꓬ ꓥ ꓕꓲ ꓞꓳ ꓛꓲ ꓡꓯꓼ ꓐꓳ ꓔꓶꓸ ꓓꓴ ꓕꓲ ꓟ ꓑꓱꓸ ꓐꓯ꓿ ꓮ ꓕꓯ ꓣꓳ ꓠꓬꓲ ꓠꓬꓲ ꓕꓲ ꓟ ꓔꓯ ꓮ ꓡꓲ ꓐꓰ ꓑꓱꓸ ꓥ ꓐꓯ ꓠꓴ ꓥ ꓡꓲ ꓜꓴ ꓙꓳ ꓫꓵ ꓥ ꓟ ꓔꓯ ꓢꓳ ꓙ ꓡꓯ ꓘꓳ ꓠꓬ ꓬꓲ ꓪꓴꓸ ꓕꓲ ꓜꓴ ꓟ ꓐꓯ ꓠꓬ ꓮ ꓡꓲ ꓫꓵ ꓥ ꓥ ꓐꓯ ꓕꓯ ꓠꓬ ꓮ ꓘꓶꓸ ꓡꓲ ꓠ ꓑꓱꓸ ꓢꓴ ꓡꓯꓼ ꓐꓳ ꓔꓶꓸ ꓓꓴ ꓕꓲ ꓟ ꓔꓯ ꓥ ꓮ ꓘꓶꓸ ꓡꓲ ꓠ ꓡꓲ ꓐꓯ ꓡ ꓢꓲ ꓤ ꓥꓳ ꓥ꓿ ꓮ ꓡꓲ ꓮ ꓫꓵ ꓥ ꓥꓳ ꓙꓳ ꓠꓬ ꓮ ꓡꓲ ꓟ ꓔꓴ ꓐꓯ ꓥ꓿ ꓮ ꓡꓲ ꓕꓯ ꓡꓲ ꓥ꓿ ꓮ ꓕꓯ ꓮ ꓘꓶꓸ ꓡꓲ ꓠ ꓑꓱꓸ ꓮ ꓫꓵ ꓐꓳ ꓓꓴ ꓑꓱꓸ ꓥ ꓐꓯ ꓕꓯ ꓮ ꓫꓵ ꓐꓳ ꓓꓴ ꓮ ꓘꓶꓸ ꓡꓲ ꓐꓯ ꓕꓯ ꓠꓬ ꓔꓯ ꓥꓳ ꓐꓯ ꓕꓯ ꓠꓬꓲ ꓠꓬꓲ ꓖꓳ ꓫꓵ ꓥ ꓟꓲ ꓬꓲ ꓬꓲ ꓠꓲꓹ ꓫꓵ ꓠꓬꓲ ꓫꓵ ꓟ ꓥ ꓟꓲ ꓬꓲ ꓬꓲ ꓠꓲꓹ ꓫꓵ ꓖꓳ ꓟ ꓥ ꓟꓲ ꓬꓲ ꓬꓲ ꓠꓲꓹ ꓫꓵ ꓟꓽ ꓬꓲ ꓠꓲꓹ ꓫꓵ ꓟ ꓕꓲ ꓫꓵ ꓠꓲꓹ ꓟꓽ ꓙꓳ ꓥ꓿ ꓮ ꓫꓵ ꓗꓪ ꓥ ꓟꓲ ꓚꓲ ꓛꓬ ꓡꓰ ꓬꓲ ꓠꓲꓹ ꓫꓵ꓾ ꓮ ꓫꓵ ꓗꓪ ꓥ ꓟꓲ ꓚꓲ ꓛꓬ ꓡꓰ ꓬꓲ ꓠꓲꓹ ꓫꓵ꓾ ꓮ ꓫꓵ ꓗꓪ ꓥ ꓟꓲ ꓬꓲ ꓠꓲꓹ ꓫꓵ꓾ ꓬꓲ ꓠꓲꓹ ꓫꓵ ꓗꓪ ꓟꓽ ꓧꓶ ꓧꓶ ꓥ꓿ ꓟꓽ ꓕꓯ ꓮ ꓘꓶꓸ ꓡꓲ ꓠ ꓑꓱꓸ ꓢꓴ ꓐꓰ ꓥ꓾ ꓘꓶꓸ ꓡꓲ ꓠ ꓟꓲ ꓥ꓾ ꓘꓶꓸ ꓡꓲ ꓠ ꓑꓱꓸ ꓢꓴ ꓪꓴꓸ ꓔꓯ ꓮ ꓢꓲ ꓡꓳ ꓡꓰ ꓬꓲ ꓫꓵ ꓥ ꓟꓲ ꓣꓳ ꓟ ꓠꓬ ꓠꓬ ꓟꓽ ꓒꓬꓱꓼ ꓡ ꓪ ꓡꓰ ꓪꓴꓸ ꓡꓰ ꓓꓴꓽ ꓙꓽ ꓢꓲ ꓠꓲ ꓪꓴꓸ ꓡꓰ ꓚꓰ ꓢꓴ ꓢꓴ ꓥ ꓪꓴꓽ ꓧꓶ ꓥ ꓚꓲ ꓛꓬ ꓪꓴꓽ ꓧꓶ ꓮ ꓡ ꓪꓴꓽ ꓧꓶ ꓠꓹ ꓟ ꓑꓱꓸ ꓢꓴ ꓥ꓿ ꓪꓴꓸ ꓡꓰ ꓑꓱꓸ ꓢꓴ ꓕꓲ ꓐꓱ ꓙꓳ ꓥ ꓦ ꓡꓱ ꓢꓴ ꓗꓳ ꓡꓳ ꓗꓪ ꓐꓱ ꓫꓵ ꓥ꓾ ꓦ ꓡꓱ ꓢꓴ ꓗꓳ ꓡꓳ ꓗꓪ꓾ ꓦ ꓡꓱ ꓢꓴ ꓗꓳ ꓡꓳ ꓗꓪ꓿ ꓪꓴꓸ ꓔꓯ ꓮ ꓢꓲ ꓪꓴꓸ ꓡꓰ ꓕꓲ ꓗꓪ ꓮꓸ ꓫꓵ ꓥ ꓟꓲ ꓬꓲ ꓠꓲ ꓬꓰ ꓮꓸ ꓫꓵ ꓥ ꓟꓲ ꓬꓲ ꓟꓽ ꓬꓲ ꓠꓬ ꓟꓽ ꓒꓬꓱꓼ ꓡ ꓪ ꓡꓰ ꓪꓴꓸ ꓡꓰ ꓓꓴꓽ ꓙꓽ ꓢꓲ ꓠꓲ ꓚꓲ ꓛꓬ ꓓꓴꓽ ꓙꓽ ꓟ ꓡꓰ ꓐꓰ ꓬꓰ-ꓢꓴ ꓑꓱꓸ ꓢꓴ ꓕꓲ ꓐꓱ ꓙꓳ ꓟ ꓔꓯ ꓕꓲ ꓕꓲ ꓜꓴ ꓠꓯ ꓮ ꓘꓶꓸ ꓪꓴꓽ ꓧꓶ ꓠꓹ ꓟ ꓡꓰ ꓑꓱꓸ ꓠꓬ ꓥ ꓐꓰ ꓥ꓿ ꓠꓬꓲ ꓜꓴ ꓕꓲ ꓜꓴ ꓟ ꓐꓯ ꓠꓬ ꓮ ꓘꓶꓸ ꓡꓰ ꓮ ꓘꓶꓸ ꓡꓳ ꓠ ꓥ ꓡꓳ ꓠ ꓑꓱꓸ ꓢꓴ ꓬꓲ ꓜꓴ ꓠ ꓡꓳ ꓟꓴ ꓡꓳ ꓚꓱꓹ ꓟ ꓝꓮꓲ ꓥ ꓮꓸ ꓫꓵ ꓥ ꓐꓯ ꓡ ꓔꓯ ꓥꓳ ꓔꓯ ꓟ ꓐꓯ ꓔ ꓞꓳ ꓤ ꓕꓲ ꓜꓴ ꓟ ꓶꓼ ꓓꓳ ꓫꓱꓹ ꓓꓳ ꓓꓳ ꓬꓰ ꓣꓳ ꓥ ꓶꓼ ꓓꓳ ꓫꓱꓹ ꓓꓳ ꓕꓲ ꓡꓰ ꓓꓳ ꓕꓽ ꓞꓳ ꓘꓹ ꓐꓽ ꓗꓪ ꓮ ꓠ ꓠꓲ ꓕꓲ ꓡꓰ ꓠꓲ ꓜꓳ ꓮꓸ ꓫꓵ ꓥ ꓟꓽ ꓢꓲ ꓥ ꓪꓴꓸ ꓡꓰ ꓗꓪ ꓪꓴꓸ ꓡꓰ ꓜꓽ ꓤ ꓮ ꓣꓱ ꓤ ꓪꓴꓸ ꓡꓰ ꓛꓬ ꓕꓯ ꓪꓴꓸ ꓡꓰ ꓐꓯ ꓣꓳ ꓥ ꓗꓷ ꓦꓲ ꓟ ꓮ ꓐꓽ ꓡꓰ ꓣꓳ ꓟꓽ ꓢꓲ ꓜꓽ ꓠꓴ ꓟ ꓢꓲ ꓐꓯ ꓐꓯ ꓔ ꓟꓸ ꓑ ꓪꓴꓸ ꓡꓰ ꓠ ꓠꓬ ꓣꓳ ꓕꓽ ꓟꓸ ꓑ ꓔꓯ ꓡꓯ ꓔꓯ ꓡꓯ ꓘꓶ ꓔꓯ ꓡꓯ ꓜꓽ ꓓꓴ ꓮ ꓐꓽ ꓜꓽ ꓢꓲ ꓠꓲ ꓥꓪ ꓟ ꓘꓴ ꓓ ꓙꓲ ꓓ ꓬꓰ ꓥ ꓮꓸ ꓫꓵ ꓠꓬꓲ ꓔꓯ ꓔꓲ ꓬꓰ ꓡꓯ ꓙꓲ ꓐꓴ ꓡꓯ ꓢ ꓢ ꓤ ꓓꓴ ꓢ ꓢ ꓤ ꓓꓴ ꓔꓯ ꓟ ꓠꓬ ꓢ ꓢ ꓤ ꓮ ꓡꓲ ꓥ ꓢ ꓢ ꓤ ꓐꓯ ꓓ ꓡꓰ ꓢꓴ ꓟ ꓠꓬ ꓡꓳ ꓡꓳ ꓤ ꓥ ꓡꓳ ꓡꓳ ꓤ ꓓꓴ ꓙꓳ ꓫꓵ ꓮꓸ ꓫꓵ ꓬꓲ ꓥ ꓟꓲ ꓬꓲ ꓓꓳ ꓡꓰ ꓗꓷ ꓠꓯ ꓐꓯ ꓠꓬ ꓔꓯ ꓖꓴ ꓐꓯ ꓓ ꓝꓴꓲ ꓕꓲ ꓫꓵ ꓬꓲ ꓗꓷ ꓬꓲ ꓓꓳ ꓡꓰ ꓕꓯ ꓞꓳ ꓢ ꓡꓰ ꓛꓰ ꓬꓲ ꓓꓽ ꓓꓳ ꓬꓰ ꓟ ꓠꓬ ꓪꓴꓸ ꓡꓰ ꓢ ꓢ ꓤ ꓓꓴ ꓙꓳ ꓢꓴ ꓟ ꓠꓬ ꓮ ꓡꓯ ꓤ ꓥ ꓮ ꓡꓯ ꓟ ꓟ ꓤ ꓥ ꓮ ꓔꓲ ꓤ ꓡꓳ ꓡꓳ ꓤ ꓮꓸ ꓫꓵ ꓡꓰ ꓥ ꓟꓲ ꓡꓳ ꓡꓳ ꓤ ꓓꓴ ꓙꓽ ꓢꓴ ꓕꓲ ꓠꓬꓲ ꓠꓬ ꓥ ꓘꓴ ꓜꓲ ꓢꓴ ꓐꓴ ꓥ ꓘꓴ ꓜꓲ ꓢꓴ ꓐꓴ ꓡꓰ ꓬꓰ ꓫꓵ ꓥ ꓡꓳ ꓡꓳ ꓤ ꓡꓰ ꓓꓴ ꓙꓽ ꓢꓲ ꓠꓬꓲ ꓮꓸ ꓫꓵ ꓥ ꓟꓲ ꓢ ꓢ ꓤ ꓔꓯ ꓥꓳ ꓐꓯ ꓔꓯ ꓪꓽ ꓘꓴ ꓪꓽ ꓘꓴ ꓪꓽ ꓘꓴ ꓪꓽ ꓘꓴ ꓪꓽ ꓘꓴ ꓥ ꓮꓸ ꓫꓵ ꓬꓲ ꓥ ꓟꓲ ꓪꓽ ꓘꓴ ꓤ ꓓꓻ ꓬꓰ ꓥ ꓡꓯ ꓮꓸ ꓫꓵ ꓬꓲ ꓥ ꓟꓲ ꓕꓲ ꓡꓰ ꓬꓲ ꓕꓽ ꓕꓲ ꓡꓰ ꓓꓻ ꓬꓰ ꓥ ꓡꓯ ꓥ ꓥ ꓪꓴꓸ ꓔꓯ ꓠꓬ ꓢꓴ ꓔꓯ ꓜꓳꓽ ꓟꓴ ꓢꓴ ꓟ ꓥ ꓔꓯ ꓥꓳ ꓐꓯ ꓔꓯ ꓔꓯ ꓥꓳ ꓐꓯ ꓔꓯ ꓮ ꓔꓯ ꓥꓳ ꓐꓯ ꓔꓯ ꓬꓴ-ꓔ ꓔꓳ ꓗꓪ ꓙꓳ ꓟ ꓬꓴ-ꓔ ꓔꓳ 26 ꓚꓱ ꓗꓪ ꓙꓳ ꓟ ꓕꓲ ꓝꓲ ꓙꓳ ꓟ 26 ꓚꓱ ꓗꓪ ꓟ ꓮꓸ ꓫꓵ ꓐꓴ ꓠꓴ ꓥ ꓢꓴ ꓔꓯ ꓟꓲ ꓓꓳ ꓮ ꓔꓳ ꓖꓶ ꓢꓲ ꓠꓲ ꓚꓲ ꓛꓬ ꓙꓲ ꓖꓴ ꓐꓱ ꓟꓲ ꓓꓳ ꓮ ꓔꓳ ꓖꓶ ꓢꓴ ꓥ ꓐꓱ ꓠꓬ ꓥ ꓔꓲ ꓓꓴ ꓢꓴ ꓥ ꓮꓸ ꓫꓵ ꓐꓴ ꓠꓴ ꓥ ꓐꓯ ꓔꓯ ꓗꓪ ꓔꓯ ꓥꓳ ꓐꓯ ꓗꓪ ꓟ ꓑ ꓡꓳ ꓠꓬ ꓡ ꓖꓶ ꓔꓯ ꓗꓪ ꓢꓲ ꓤ ꓔꓯ ꓪ ꓠꓬ ꓪ ꓔꓲ ꓮ ꓠ ꓠꓴ ꓠꓽ ꓠꓯ ꓦꓬꓼ ꓠꓽ ꓕꓲ ꓡꓲ ꓙꓳ ꓡ ꓥꓳ ꓟ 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 ꓐꓯ ꓢꓲ ꓠꓲ ꓔꓯ ꓗꓪ ꓠꓬ ꓪꓽ ꓘꓴ ꓬꓲ ꓢꓲ ꓠꓲ ꓔꓯ ꓟ ꓔꓯ ꓗꓹ ꓛꓲ ꓫꓬ ꓝꓲ ꓥ ꓗꓹ ꓛꓲ ꓫꓬ ꓝꓲ ꓔꓯ ꓟ ꓔꓯ ꓗꓹ ꓛꓲ ꓫꓬ ꓝꓲ ꓔꓯ ꓚ ꓐꓯ ꓒꓬꓱꓼ ꓡ ꓟ ꓒꓬꓱꓼ ꓡ ꓟ ꓢꓲ ꓥ ꓪꓴꓸ ꓡꓰ ꓗꓹ ꓛꓲ ꓠꓴ ꓟꓶ ꓠꓴ ꓝꓸ ꓢꓲ ꓠꓲ ꓪꓴꓸ ꓡꓰ ꓗꓹ ꓛꓲ ꓠꓴ ꓝꓸ ꓔꓯ ꓟ ꓠꓬ ꓡꓳ ꓡꓳ ꓤ ꓬꓲ ꓢꓲ ꓢꓴ ꓥ ꓠꓬ ꓟ ꓡꓳ ꓡꓳ ꓤ ꓡꓳ ꓡꓳ ꓤ ꓮꓸ ꓫꓵ ꓠꓽ ꓟꓲ ꓢ ꓢ ꓤ ꓓꓳ ꓤ ꓢꓲ ꓮ ꓝꓲ ꓡꓳ ꓡꓰ ꓔꓯ ꓥꓳ ꓐꓯ ꓔꓯ ꓮ ꓟꓲ ꓫꓵ ꓟꓲ ꓣꓳ ꓮ ꓠꓽ ꓢꓯꓼ ꓟꓬ ꓝꓸ ꓟ ꓟꓸ ꓡꓳ ꓥ ꓢꓯꓼ ꓟꓬ ꓝꓸ ꓟ ꓗꓷ ꓢꓯꓼ ꓟꓬ ꓝꓸ ꓟ ꓗꓷ ꓠꓴ ꓬꓰ-ꓢꓴ ꓔꓯ ꓙꓵꓻ ꓕꓯ ꓠꓬ ꓙꓵꓻ ꓕꓯ ꓠꓬ ꓟꓶ ꓬꓰ ꓟꓶ ꓡꓯ ꓢꓯꓼ ꓟꓬ ꓟꓶ ꓬꓰ ꓟꓶ ꓡꓯ ꓐꓯ ꓥ ꓥ ꓢꓯꓼ ꓟꓬ ꓟꓶ ꓬꓰ ꓟꓶ ꓡꓯ ꓐꓯ ꓡ ꓕꓯ ꓮ ꓟ ꓠꓬ ꓡꓳ ꓡꓳ ꓤ ꓐꓯ ꓬꓰ-ꓢꓴ ꓔꓯ ꓙꓵꓻ ꓕꓯ ꓢꓯꓼ ꓟꓬ ꓟꓶ ꓬꓰ ꓟꓶ ꓡꓯ ꓐꓯ ꓕꓲ ꓟ ꓡꓰ ꓒꓲꓼ ꓟ ꓠꓽ ꓐꓯ ꓠꓴ ꓣꓳ ꓗꓳ ꓡꓲ ꓟꓽ ꓓꓳꓽ ꓙ ꓢ ꓢ ꓪꓴꓸ ꓡꓰ ꓓꓳꓽ ꓙ ꓡ ꓫꓵꓽ ꓥ ꓟꓲ ꓙꓲˍ ꓟ ꓕꓲ ꓒꓳꓹ ꓗꓪ ꓡꓰ ꓓꓳꓽ ꓙ ꓢꓲ ꓠꓲ ꓟꓽ ꓙꓲˍ ꓟ ꓔꓯ ꓟꓽ ꓓꓳꓽ ꓙ ꓥ꓿ ꓙꓲˍ ꓟ ꓕꓲ ꓒꓳꓹ ꓗꓪ ꓡꓰ ꓓꓳꓽ ꓙ ꓢꓲ ꓠꓲ ꓪꓴꓸ ꓡꓰ ꓔꓬ ꓢꓲ ꓔꓯ ꓥꓳ ꓐꓯ ꓠꓽ ꓮ ꓠꓱ ꓒ-ꓡꓲ-ꓢꓷ ꓐꓴ ꓔꓯ ꓓꓵꓽ ꓠꓬ ꓒ-ꓡꓲ-ꓢꓷ ꓐꓴ ꓡꓰ ꓒ-ꓡꓲ-ꓢꓷ ꓐꓴ ꓖꓳ ꓙꓲˍ ꓟ ꓕꓲ ꓒꓳꓹ ꓗꓪ ꓥ꓿ ꓟꓴꓽ ꓛꓲ ꓟ ꓟꓴ ꓠꓬ ꓖꓰ ꓖꓰ ꓢꓲ ꓠꓲ ꓕꓲ ꓗꓪ ꓒꓴ ꓡ ꓫꓵ ꓡ ꓟꓴ ꓟꓴ ꓔꓲ ꓒꓴ ꓡ ꓐꓯ ꓟꓴꓽ ꓛꓲ ꓟ ꓔꓯ ꓪꓴꓸ ꓔꓯ ꓪꓽ ꓟ ꓬꓲ ꓠꓬꓲ ꓒꓴ ꓥ꓾ ꓬꓲ ꓠꓬꓲ ꓒꓴ ꓒꓴ ꓥ꓿ ꓮ ꓕꓲ ꓗꓪ ꓟꓴ ꓟ ꓮ ꓡꓲ ꓥ ꓞꓳ ꓤ ꓟ ꓒꓴ ꓡ ꓫꓵ ꓡ ꓔꓲ ꓠꓬ ꓖꓴ ꓡ ꓐꓯ ꓮ ꓔꓲ ꓬꓯꓼ ꓘꓴ ꓬꓲ ꓥ꓿ ꓮ ꓟ ꓖꓴ ꓡ ꓢꓲ ꓡꓰ ꓬꓲ ꓟ ꓔꓯ ꓙꓱꓽ ꓘꓶꓽ ꓢꓲ ꓘꓴ ꓬꓲ ꓥ ꓢꓲ ꓥ꓿ ꓪꓴꓸ ꓡꓰ ꓔꓳ ꓫꓵꓽ ꓥ꓿ ꓮ ꓡꓲ ꓢꓴ ꓔꓯ ꓮ ꓥ ꓢ ꓢ ꓡ ꓗꓷ ꓡꓰ ꓝꓲ ꓢꓴ ꓥ꓿ ꓪꓴꓸ ꓡꓰ ꓔꓳ ꓬꓲ ꓥ꓿ ꓪꓴꓸ ꓡ ꓝꓮꓲ ꓕꓲ ꓜꓴ ꓟ ꓥꓳ ꓐꓯ ꓠꓬ ꓮ ꓡꓲ ꓥ ꓐꓯ ꓝꓮꓲ ꓕꓲ ꓜꓴ ꓟ ꓥꓳ ꓐꓯ ꓠꓬ ꓮꓸ ꓫꓵ ꓕꓲ ꓜꓴ ꓙꓳˍ ꓥ ꓐꓯ ꓡ ꓬꓴ ꓦ ꓡꓱ ꓢꓴ ꓗꓳ ꓡꓳ ꓗꓪ ꓝꓮꓲ ꓕꓲ ꓜꓴ ꓟ ꓥꓳ ꓐꓯ ꓠꓬ ꓪꓴꓸ ꓫꓵ ꓡꓲ ꓖꓶ ꓟ ꓡꓰ ꓥ꓿ ꓢꓲ ꓒꓽ ꓬꓰ-ꓢꓴ ꓡꓰ ꓕꓲ ꓕꓳ ꓕꓲ ꓕꓳ ꓡꓯ ꓐꓳ ꓔꓶ ꓓꓴ ꓕꓲ ꓕꓳ ꓫꓵꓸ ꓫꓵ ꓓꓽ ꓟ ꓑꓱꓸ ꓡꓯ ꓐꓯ ꓕꓯ ꓪꓴꓸ ꓡꓯ ꓑꓱꓸ ꓠꓬ ꓥ꓿ ꓡꓱ ꓖꓶ ꓠꓲ ꓬꓲ ꓖꓶ ꓢꓴ ꓔꓯ ꓖꓶ ꓑꓱꓸ ꓙ ꓡꓰ ꓖꓶ ꓟ ꓐꓯ ꓬꓲ ꓖꓶ ꓡ ꓡ ꓟ ꓐ ꓡ ꓪꓴꓸ ꓡꓰ ꓕꓲ ꓑꓱꓸ ꓠꓬꓲ ꓫꓵꓽ ꓥ꓿ ꓕꓲ ꓕꓲ ꓜꓴ ꓟ ꓥꓳ ꓐꓯ ꓠꓬ ꓮꓸ ꓫꓵ ꓔꓯ ꓫꓱꓸ ꓥ ꓐꓯ ꓕꓯ ꓠꓬ ꓮ ꓐꓶ ꓢꓴ ꓠꓽ ꓗꓳ ꓗꓪ ꓠꓽ ꓕꓲ ꓡꓰ ꓗꓹ ꓛꓲ ꓠꓽ ꓠꓬꓲ ꓡꓰ ꓗꓹ ꓛꓲ ꓠꓽ ꓕꓲ ꓡꓰ ꓬꓲ ꓠꓬꓲ ꓟ ꓐꓯ ꓖꓶ ꓠꓲ ꓮꓸ ꓫꓵ ꓬꓲ ꓟ ꓢꓯꓼ ꓢ ꓔ ꓥ꓿ ꓮꓸ ꓫꓵ ꓢꓯꓼ ꓢ ꓠꓽ ꓮ ꓡꓲ ꓬꓲ ꓬꓲ ꓗꓹ ꓛꓲ ꓐꓯ ꓠꓽ ꓪꓴꓸ ꓡꓰ ꓬꓲ ꓫꓵ ꓥ꓿ ꓔꓯ ꓥꓳ ꓐꓯ ꓕꓯ ꓞꓳ ꓔꓳ ꓒꓳ-ꓡꓳ ꓐꓯ ꓥꓪ ꓙꓲ-ꓢꓴ ꓠꓯꓸꓼ ꓗꓪ ꓥꓪ ꓠꓽ ꓞꓳ ꓟꓶ ꓗꓷ ꓡꓰꓳ ꓐꓯ ꓠꓴ ꓕꓲ ꓫꓵꓽ ꓟ ꓡꓰ ꓗꓴ ꓠꓬꓲ ꓥ꓿ ꓞꓳ ꓟꓶ ꓗꓷ ꓡꓰꓳ ꓐꓯ ꓕꓯ ꓡꓳ ꓬꓴ ꓥ꓿ ꓙꓲ-ꓢꓴ ꓑꓶꓸ ꓓꓴ ꓥꓪ ꓠꓽ ꓞꓳ ꓟꓶ ꓗꓷ ꓡꓰꓳ ꓐꓯ ꓠꓴ ꓕꓲ ꓫꓵꓽ ꓟ ꓡꓰ ꓥ꓿ ꓔꓯ ꓗꓪ ꓕꓲ ꓡꓰ ꓕꓲ ꓡꓰ ꓬꓲ ꓠꓬꓹ ꓡꓰ ꓗꓪ ꓙꓲ-ꓢꓴ ꓢꓲ ꓤ ꓟ ꓠꓽ ꓕꓲ ꓡꓰ ꓕꓲ ꓡꓰ ꓔ ꓙꓳ꓾ ꓕꓲ ꓡꓰ ꓕꓲ ꓡꓰ ꓔ ꓙꓳ ꓐꓯ ꓠꓴ ꓠꓲ ꓮꓸ ꓫꓵ ꓠꓴ ꓔ ꓥ꓿ ꓖꓳ ꓗꓪ ꓟꓸ ꓒ ꓐꓴ ꓠꓲ ꓟꓸ ꓟꓲ ꓟ ꓕꓲ ꓡꓰ ꓙꓲ ꓠꓽ ꓕꓲ ꓚ ꓖꓶ ꓙꓳ ꓐꓯ ꓠꓴ ꓮꓸ ꓫꓵ ꓟ ꓔ ꓬꓲ ꓔꓯ ꓥ꓿ ꓮꓸ ꓫꓵ ꓟ ꓔꓯ ꓔꓯ ꓗꓷ ꓬꓲ ꓫꓬ ꓠꓯ ꓟ ꓠꓽ ꓕꓲ ꓡꓰ ꓢꓲ ꓟ ꓔꓯ ꓔꓯ ꓗꓷ ꓬꓲ ꓫꓬ ꓠꓯ ꓕꓲ ꓡꓰ ꓫꓵ ꓮꓸ ꓫꓵ ꓮ ꓡꓲ ꓔ ꓟ ꓔꓯ ꓥ꓿ ꓮꓸ ꓙꓵ ꓠꓲ ꓟ ꓟ ꓪꓴꓽ ꓡ ꓐꓰ ꓫꓬ ꓠꓯ ꓥ꓿ ꓕꓲ ꓡꓰ ꓕꓲ ꓙꓰ ꓕꓲ ꓡꓰ ꓙꓳ ꓫꓵ ꓡ ꓢꓳ ꓡꓰ ꓠꓬ ꓥ꓿ ꓝꓮꓲ ꓕꓲ ꓟ ꓟ ꓥꓳ ꓐꓯ ꓕꓯ ꓠꓬ ꓮꓸ ꓫꓵ ꓡꓲ ꓜꓴ ꓕꓲ ꓜꓴ ꓥ꓿ ꓡꓯꓼ ꓐꓳ ꓔꓶꓸ ꓓꓴ ꓔꓯ ꓒꓬꓹ ꓢꓴ ꓥ꓿ ꓡꓯꓼ ꓐꓳ ꓔꓶꓸ ꓓꓴ ꓟ ꓕꓲ ꓕꓴ ꓤ ꓡꓰ ꓫꓵꓸ ꓫꓵ ꓕꓯ ꓟ ꓬꓰ-ꓢꓴ ꓡꓰ ꓝꓲ ꓐꓯ ꓡ ꓕꓯ ꓕꓲ ꓟ ꓔꓯ ꓕꓲ ꓗ ꓗ ꓡ ꓟꓯ ꓕꓲ ꓗ ꓗ ꓡ ꓟꓯ ꓕꓲ ꓢꓲ ꓩꓴ ꓮ ꓑ ꓕꓲ ꓫꓵꓽ ꓓꓳꓹ ꓜꓳꓽ ꓡ ꓫꓸ ꓓꓴ ꓟꓴ ꓓꓳꓹ ꓜꓳꓽ ꓡ ꓮ ꓔꓲ ꓕꓲ ꓫꓵꓽ ꓟ ꓟꓽ ꓥ ꓪ ꓢꓲ ꓩꓴ ꓥ꓿ ꓮ ꓑ ꓕꓲ ꓫꓵꓽ ꓓꓳꓹ ꓕꓯ ꓡ ꓟꓴ ꓐꓯ ꓕꓯ ꓠꓲꓹ ꓫꓸ ꓟꓬ ꓢꓲ ꓓꓴ ꓮ ꓐꓹ ꓐ ꓟꓹ ꓟ ꓐꓴ ꓕꓲ ꓡꓰ ꓮ ꓠꓽ ꓥ ꓔꓯ ꓐꓹ ꓐ ꓟꓹ ꓟ ꓐꓴ ꓕꓲ ꓡꓰ ꓫꓵꓽ ꓙꓳ ꓕꓲ ꓡꓰ ꓗꓷ ꓙꓳ ꓐꓹ ꓐ ꓮ ꓪꓴ-ꓢ ꓔꓯ ꓪꓽ ꓘꓴ ꓠꓴ ꓔꓴ ꓔꓬ ꓐꓴ ꓐꓯ ꓢꓲ ꓔꓴ ꓟ ꓠꓴ ꓥ꓿ ꓠꓬꓲ ꓠꓬꓲ ꓪꓽ ꓘꓴ ꓠꓴ ꓔꓲ ꓗꓷ ꓬꓰ ꓐꓴ ꓐꓯ ꓢꓲ ꓠꓬꓲ ꓪ ꓔꓯ ꓡꓯꓼ ꓐꓳ ꓔꓶꓸ ꓓꓴ ꓕꓯ ꓚꓲ ꓛꓬ ꓡꓯꓼ ꓐꓳ ꓔꓶꓸ ꓓꓴ ꓕꓯ ꓓꓶꓽ ꓢꓴ ꓐꓰ ꓥ꓿ ꓓꓶ ꓢꓴ꓿ ꓪꓴꓸ ꓕꓽ ꓕꓲ ꓡꓰ ꓡꓲ ꓜꓴ ꓟ ꓙꓲ ꓠꓯ ꓕꓲ ꓗꓪ ꓖꓬ ꓥ ꓪꓴꓸ ꓫꓵ ꓥ ꓡꓰ ꓗꓪ ꓟꓲ ꓠꓯ ꓗꓪ ꓐꓰ ꓔꓯ ꓥꓳ ꓐꓯ ꓥꓳ ꓫꓵ ꓥ꓿ ꓟꓲ ꓠꓯ ꓗꓪ ꓐꓰ ꓗꓳ ꓐꓽ ꓢꓲ ꓗꓪ ꓖꓰ ꓠꓹ ꓟ ꓮꓸ ꓫꓵ ꓬꓰ ꓥ ꓐꓯ ꓡ ꓡꓯ ꓐꓳ ꓔꓶ ꓔꓶ ꓗꓪ ꓔꓯ ꓥꓳ ꓐꓯ ꓡ ꓡꓯ ꓐꓳ ꓔꓶ ꓔꓶ ꓟ ꓠꓬ ꓟꓲ ꓗꓪ ꓪꓴꓸ ꓕꓽ ꓮꓽ ꓙꓵ ꓢꓴ ꓟ ꓕꓲ ꓗꓪ ꓔꓯꓹ ꓔꓯ ꓡ ꓕꓯ ꓡꓯꓼ ꓐꓳ ꓔꓶ ꓓꓴ ꓟ ꓓꓶ ꓗꓷ ꓢꓴ ꓟ ꓕꓲ ꓗꓪ ꓗꓳ ꓟꓽ ꓛꓲ ꓥ꓿ ꓕꓲ ꓗꓪ ꓗꓳ ꓐ ꓗꓳ ꓟꓽ ꓛꓲ ꓬꓰ꓿ ꓪꓴꓸ ꓕꓽ ꓡꓲ ꓠꓬꓲ ꓜꓲ ꓢꓴ ꓟ ꓶ ꓔꓯ ꓐꓯ ꓠꓬ ꓕꓲ ꓗꓪ ꓟꓽ ꓛꓲ ꓬꓰ꓿ ꓬꓲ ꓠ ꓗꓹ ꓟ ꓟꓽ ꓗꓪ ꓟꓽ ꓛꓲ꓿ ꓡꓳ ꓠꓬꓲ ꓜꓲ ꓢꓴ ꓟ ꓶ ꓠꓲ ꓕꓲ ꓗꓪ ꓟꓽ ꓗꓷ꓿ ꓪꓴꓸ ꓕꓽ ꓠꓬ ꓞꓳ ꓟꓳ ꓔꓯ ꓔꓯ ꓟ ꓮꓽ ꓙꓵ ꓢꓴ ꓕꓲ ꓗꓪ ꓖꓰ ꓢꓲ ꓠꓲ ꓔꓯ ꓔꓯ ꓠ ꓗꓹ ꓟ ꓦꓬꓼ ꓠꓬꓲ ꓗꓪ ꓐꓲ ꓡ ꓞꓯ ꓮ ꓡꓲ ꓟ ꓢꓲ ꓟꓬꓽ ꓠꓬꓲ ꓕꓯ ꓗꓪ ꓥ ꓢꓲ꓾ ꓮ ꓡꓲ ꓟ ꓢꓲ ꓟꓬꓽ ꓠꓬꓲ ꓢꓲ ꓗꓪ ꓥ ꓢꓲ ꓐꓯ ꓠꓴ ꓟ ꓗꓪ ꓣꓳ ꓢꓪ ꓠ ꓗꓹ ꓟ꓿ ꓖꓳ ꓟ ꓐꓳ ꓓꓴ ꓠꓬꓲ ꓠꓬꓲ ꓪꓴꓸ ꓕꓽ ꓣꓳ ꓟꓳ ꓐꓯ ꓠꓬ ꓟꓽ ꓓ ꓟ ꓐꓯ ꓠꓬ ꓣꓳ ꓠꓯ ꓟꓽ ꓓ ꓡꓰ ꓟꓽ ꓔꓳꓹ ꓜꓳꓽ ꓔꓬ ꓟ ꓐꓯ ꓕꓲ ꓟꓽ ꓔꓳꓹ ꓜꓳꓽ ꓔꓬ ꓡꓯꓼ ꓐꓳ ꓔꓶ ꓓꓴ ꓓꓶ ꓢꓴ ꓟ ꓥ꓿ ꓮꓸ ꓫꓵ ꓥ ꓕꓲ ꓫꓵ ꓕꓲ ꓟ ꓘꓶ ꓡꓳ ꓐꓯ ꓡ ꓠꓴ ꓠꓲꓹ ꓮꓽ ꓙꓵ ꓠꓲꓹ ꓟ ꓙꓬ ꓮ ꓗꓷ ꓬꓲ ꓥ꓿ ꓮ ꓗꓪ ꓪꓽ ꓟ ꓙꓲ ꓙꓲ ꓘꓴ ꓠꓬ ꓙꓲ ꓙꓲ ꓘꓴ ꓠꓬ ꓙꓲ ꓙꓲ ꓘꓴ ꓠꓬ ꓙꓲ ꓙꓲ ꓘꓴ ꓠꓬ ꓪꓽ ꓚꓱ ꓠꓲ ꓮ ꓚꓱ ꓒꓯꓹ ꓧꓪ ꓟ ꓤ ꓡꓯ ꓙꓳ ꓗꓴ ꓫꓵ ꓟ ꓬꓲ ꓡꓯ ꓙꓳ ꓐꓯ ꓐꓯ ꓔꓶ ꓡꓰ ꓪ ꓥ ꓪ ꓡꓰ ꓟꓶ ꓢꓰꓽ ꓠꓬ ꓟ ꓡꓰ ꓐꓳ ꓔꓶ ꓓꓴ ꓓꓶ ꓢꓲ ꓓꓽ ꓪ ꓡꓰ ꓔꓳ ꓫꓵ ꓟ ꓓꓶ ꓩ ꓪ ꓡꓰ ꓔꓳ ꓬꓰ ꓓ ꓙꓲ ꓠꓲ ꓟ ꓢꓴ ꓗꓪ ꓪ ꓡꓰ ꓮ ꓘꓶ ꓐꓬ ꓡꓰ ꓢꓴ ꓡꓰ ꓗꓷ ꓡ ꓓ ꓠꓬꓲ ꓙꓲ-ꓢꓴ ꓢꓲ ꓤ ꓗꓳ ꓡꓳ ꓠꓯ ꓗꓪ ꓪꓴꓸ ꓕꓯ ꓙꓳ ꓐꓱ ꓮꓸ ꓫꓵ ꓔꓯ ꓟ ꓙꓰ ꓫꓸ ꓔ ꓥ ꓐꓯ ꓕꓯ ꓬꓲ ꓟꓶ ꓗꓪ ꓛꓲ ꓡ ꓕꓯ ꓡꓯꓼ ꓐꓳ ꓔꓶ ꓓꓴ ꓕꓲ ꓟ ꓚꓲ ꓛꓬ ꓠꓴ ꓑꓱꓸ ꓔ ꓟ ꓡꓯꓼ ꓐꓳ ꓔꓶ ꓓꓴ ꓕꓲ ꓟ ꓗꓳ ꓐꓽ ꓗꓪ ꓡꓯꓼ ꓛꓲ ꓬꓰ ꓟꓽ ꓡꓯꓼ ꓛꓲ ꓬꓰ ꓐꓯ ꓟ ꓔꓯ ꓣꓳ ꓢꓪꓸ ꓠꓬꓲ ꓟ ꓥ꓿ ꓪꓴꓸ ꓕꓽ ꓪꓴꓸ ꓡꓰ ꓟꓽ ꓢꓪꓸ ꓠꓬꓲ ꓕꓯ ꓥ ꓣꓳ ꓮꓽ ꓘꓶꓸ ꓘꓶꓻ ꓡꓶꓽ ꓓꓴ ꓙꓳ ꓟ ꓮ ꓠꓱ ꓣꓳ ꓛꓳꓼ ꓔ ꓕꓳ ꓗꓪ ꓟ ꓤ ꓣꓳ ꓔꓱꓹ ꓠꓬꓲ ꓕꓯ ꓞꓰꓻ ꓡ ꓟ ꓫꓵ ꓟ ꓔꓯ ꓖꓴ ꓗꓹ ꓠꓬ ꓐ ꓟꓽ ꓢꓲ ꓮꓸ ꓫꓵ ꓟ ꓔꓯ ꓖꓴ ꓗꓹ ꓠꓬ ꓐ ꓪꓴꓸ ꓛꓲ ꓟ ꓔꓯ ꓖꓴ ꓗꓹ ꓠꓬ ꓐ ꓥ ꓬꓲ ꓙꓰ ꓟ ꓕꓲ ꓡꓰ ꓛꓳꓽ ꓢꓲ ꓠꓲ ꓮ ꓠꓹ ꓬꓲ ꓐꓲ ꓐꓲ ꓮ ꓠꓬꓲ ꓟ ꓞꓲ ꓠꓬꓲ ꓠꓽ ꓬꓲ ꓧꓹ ꓡ ꓙꓳ ꓠꓲ ꓗꓷ ꓠꓽ ꓪꓴꓸ ꓠꓬꓲ ꓦ ꓑ ꓛꓳꓽ ꓚꓱꓹ ꓟ ꓗꓪ ꓟꓳꓻ ꓓꓽ ꓡꓰ ꓗꓷ ꓬꓰ ꓪꓴꓸ ꓛꓲ ꓟ ꓗꓪ ꓟꓳꓻ ꓕꓲ ꓡ ꓫꓵꓻ ꓥ ꓞꓰꓻ ꓡ ꓔꓯ ꓟ ꓫꓵꓻ ꓫꓵꓻ ꓖꓳ ꓟ ꓗꓴꓸ ꓓꓳ ꓠꓬꓲꓸ ꓠꓬꓲ ꓣꓳ ꓡꓯꓼ ꓐꓳ ꓔꓶꓸ ꓓꓴ ꓑꓱꓸ ꓔꓬ ꓢꓴ ꓮ ꓡꓲ ꓔꓯ ꓪꓽ ꓥ ꓟꓲ ꓚꓲ ꓛꓬ ꓡꓯꓼ ꓐꓳ ꓔꓶꓸ ꓓꓴ ꓑꓱꓸ ꓔ ꓟ ꓮ ꓡꓲ ꓗꓹ ꓐꓷ꓿ ꓮꓸ ꓫꓵ ꓗꓴꓸ ꓓꓳ ꓥ ꓐꓯ ꓠꓽ ꓮꓽ ꓢꓳ ꓟ ꓗꓴꓸ ꓕꓳ ꓗꓪ ꓣꓳ ꓵ ꓠꓬꓲ ꓪ ꓡꓰ ꓢꓲ ꓒꓽ ꓬꓰ-ꓢꓴ ꓠꓬ ꓕꓲ ꓠꓬꓲ ꓠꓲ ꓕꓲ ꓠꓬꓲ ꓵ ꓢꓲ ꓠꓲ ꓗꓴ ꓥꓪ ꓔꓯ ꓛꓳ ꓡꓰ ꓐꓯ ꓵ ꓐꓯ ꓟ ꓠꓯ ꓮ ꓔꓯ ꓢꓽ ꓪ ꓫꓵ ꓔꓯ ꓑꓱꓸ ꓫꓵ ꓟ ꓥ ꓟ ꓠꓲꓹ ꓫꓸ ꓟꓬ ꓫꓸ ꓟ ꓔꓯ ꓐꓯ ꓔꓱꓹ ꓫꓵ ꓟ ꓥ ꓑꓱꓸ ꓡꓯ ꓐꓯ ꓟ ꓠꓯ ꓑꓱꓸ ꓢꓲ ꓠꓲ ꓥꓪ ꓔꓯ ꓛꓳ ꓠ ꓗꓹ ꓥ꓾ ꓑꓱꓸ ꓢꓲ ꓠꓲ ꓥꓪ ꓔꓯ ꓞꓳ ꓙ ꓠ ꓗꓹ ꓥ ꓐꓯ ꓟ ꓠꓯ ꓮꓽ ꓢꓳ ꓡꓰ ꓢꓽ ꓪ ꓫꓵ ꓠꓯ ꓟ ꓥ ꓡꓯꓼ ꓐꓳ ꓔꓶꓸ ꓓꓴ ꓙ ꓐꓯ ꓔꓯ ꓫꓸ ꓙ ꓟ ꓟ ꓥ꓿ ꓠꓬꓲ ꓠꓬꓲ ꓢꓲ ꓒꓽ ꓬꓰ-ꓢꓴ ꓠꓬꓲ ꓮ ꓡꓲ ꓥ ꓣꓳ ꓛꓳꓽ ꓠꓬꓲ ꓕꓯ ꓣꓳ ꓣꓳ ꓚꓴ ꓗꓪ ꓛꓳꓽ ꓠꓬꓲ ꓕꓯ ꓢꓲ ꓒꓽ ꓬꓰ-ꓢꓴ ꓡꓯꓼ ꓐꓳ ꓔꓶꓸ ꓓꓴ ꓑꓱꓸ ꓢꓲ ꓠꓲ ꓑꓱꓸ ꓢꓲ ꓠꓲ ꓑꓱꓸ ꓟ ꓐꓲ ꓢꓲ ꓠꓲ ꓡꓱꓸ ꓬꓰ ꓠꓴ ꓡꓯꓼ ꓒꓯꓹ ꓟ ꓬꓲ ꓡꓯꓼ ꓒꓯꓹ ꓔꓴ ꓟ ꓠꓬꓲ ꓠꓬꓲ ꓗꓪ ꓛꓲ ꓕꓽ ꓥ ꓥ ꓠꓬꓲ ꓠꓬꓲ ꓗꓪ ꓛꓲ ꓥ ꓮ ꓡꓲ ꓥ ꓠꓴ ꓣꓳ ꓚꓴ ꓗꓪ ꓛꓳꓽ ꓠꓬꓲ ꓥ ꓮ ꓡꓲ ꓔꓲ ꓡꓯꓼ ꓘꓪ ꓡꓰ ꓐꓽ ꓟ ꓥ ꓢꓲ ꓔꓲ ꓐꓽ ꓟ ꓔꓲ ꓡꓰ ꓔꓱꓹ ꓗꓷ ꓢꓲ ꓠꓲ ꓔꓳꓹ ꓗꓽ ꓠꓴ ꓟ ꓗꓪ ꓬꓲ ꓪꓽ ꓠꓲ ꓮ ꓡ ꓔꓲ ꓡꓰ ꓪꓽ ꓟ ꓮ ꓡ ꓒꓲ ꓡ ꓟ ꓔꓲ ꓡꓰ ꓒꓴ ꓡꓯ ꓢꓲ ꓠꓲ ꓔꓲ ꓟ ꓡꓯ ꓢꓲ ꓒꓽ ꓬꓰ-ꓢꓴ ꓬꓲ ꓡꓯꓼ ꓐꓳ ꓔꓶꓸ ꓓꓴ ꓔꓲ ꓟ ꓑꓱꓸ ꓢꓲ ꓠꓲ ꓑꓱꓸ ꓟ ꓐꓲ ꓢꓲ ꓡꓱꓸ ꓬꓰ ꓠꓴ ꓕꓲ ꓘꓶꓸ ꓟ ꓗꓪ ꓬꓲ ꓔꓳꓹ ꓡ ꓠꓴ ꓡꓯꓼ ꓒꓯꓹ ꓟ ꓥꓳ ꓐꓯ ꓢꓲ ꓠꓲ ꓥ ꓬꓲ ꓪꓽ ꓠꓲ ꓐꓳ ꓢꓲ ꓠꓲ ꓪꓽ ꓠꓲ ꓛꓬ ꓥ ꓐꓳ ꓥ ꓛꓬ ꓥ ꓐꓳ ꓔꓲ ꓔꓯ ꓥꓪ ꓗꓴꓸ ꓓꓴ ꓠꓲ ꓔꓱꓹ ꓠꓬꓲ ꓕꓯ ꓮ ꓢꓴ ꓐꓯ ꓪꓽ ꓠꓲ ꓚꓲ ꓛꓬ ꓡꓯꓼ ꓐꓳ ꓔꓶꓸ ꓓꓴ ꓑꓱꓸ ꓐꓯ ꓠꓴ ꓟ ꓕꓲ ꓟ ꓠꓯ ꓙꓲ-ꓣꓴ ꓫꓵꓽ ꓠꓯ ꓓꓻ ꓫꓵꓽ ꓠꓯ ꓥ ꓬꓰ-ꓢꓴ ꓠꓲ ꓐꓯ ꓓꓴ ꓥ ꓬꓰ-ꓢꓴ ꓠꓲ ꓐꓯ ꓖꓳ ꓕꓯ ꓥꓪ ꓗꓴꓸ ꓓꓴ ꓠꓲ ꓕꓲ ꓐꓱ ꓠꓯ ꓮꓸ ꓫꓵ ꓥ ꓐꓯ ꓕꓯ ꓠꓬ ꓚꓲ ꓛꓬ ꓫꓸ ꓠꓴ ꓟ ꓚꓲ ꓛꓬ ꓧꓳꓸ ꓫꓵꓽ ꓥ ꓠꓬ ꓚꓲ ꓛꓬ ꓫꓸ ꓠꓴ ꓟ ꓚꓲ ꓛꓬ ꓠꓲ ꓬꓲ ꓢꓲ ꓠꓲ ꓫꓸ ꓓꓳ ꓫꓵꓽ ꓥ ꓕꓲ ꓟ ꓫꓵꓽ ꓥ ꓐꓯ ꓔꓯ ꓥꓳ ꓕꓲ ꓟ ꓐꓯ ꓠꓲ ꓮ ꓡꓲ ꓥ ꓮ ꓣꓱ ꓫꓴ ꓒ ꓕꓲ ꓪꓽ ꓠꓬ ꓣꓳ ꓥ ꓢꓲ ꓪ ꓬꓰ ꓬꓲ ꓒ ꓪꓴꓸ ꓡꓯ ꓢꓲ ꓪ ꓬꓰ ꓬꓲ ꓒ ꓕꓲ ꓟ ꓠꓬ ꓕꓯ ꓮ ꓣꓱ ꓟ ꓥꓪ ꓗꓹ ꓛꓳ ꓗꓹ ꓫꓵ ꓢꓲ ꓠꓲ ꓬꓲ ꓗꓹ ꓗꓪ ꓞꓲ ꓠꓹ ꓕꓯ ꓕꓲ ꓪꓴꓽ ꓕꓲ ꓪꓴꓽ ꓕꓲ ꓠꓬꓲ ꓕꓲ ꓠꓬꓲ ꓪꓴꓽ ꓡ ꓕꓲ ꓠꓬꓲ ꓕꓲ ꓠꓬꓲ ꓪꓴꓽ ꓡ ꓢꓲ ꓠꓲ ꓕꓲ ꓠꓬꓲ ꓕꓲ ꓠꓬꓲ ꓪꓴꓽ ꓡ ꓢꓲ ꓠꓲ ꓬꓲ ꓞꓲ ꓞꓲ ꓡꓱ ꓡꓳ ꓬꓰ ꓪ ꓕꓯ ꓮ ꓣꓱ ꓪꓴꓽ ꓢꓴ ꓓꓴ ꓡ ꓬꓰ ꓕꓲ ꓣꓳ ꓡ ꓖꓶ ꓮ ꓠꓴ ꓔꓯ ꓟ ꓬꓲ ꓞꓲ ꓞꓲ ꓠꓬꓲ ꓤ ꓟꓽ ꓪꓴꓽ ꓡꓯ ꓐꓯ ꓥ ꓬꓲ ꓞꓲ ꓟ ꓞꓲ ꓠꓬꓲ ꓤ ꓔ ꓟꓽ ꓠꓴ ꓔ ꓣꓳ ꓟꓽ ꓗꓪ ꓬꓲ ꓞꓲ ꓞꓲ ꓠꓴ ꓟ ꓠꓴ ꓬꓲ ꓥ ꓬꓲ ꓫꓵꓽ ꓪ ꓡꓰ ꓟꓽ ꓠꓴ ꓥ ꓬꓲ ꓞꓲ ꓞꓲ ꓠꓬꓲ ꓤ ꓟꓽ ꓠꓴ ꓣꓳ ꓡ ꓖꓶ ꓟꓽ ꓠꓴ ꓢ ꓣꓳ ꓡ ꓖꓶ ꓟꓽ ꓠꓴ ꓮ ꓕꓽ ꓡꓰ ꓓꓴꓽ ꓙꓽ ꓓꓳ ꓡ ꓥ ꓐꓯ ꓮ ꓐꓶ ꓕꓲ ꓟ ꓕꓲ ꓬꓰ ꓟꓽ ꓗꓪ ꓥ ꓬꓰ ꓥ ꓬꓲ ꓔ ꓬꓲ ꓔ ꓢꓲ ꓠꓲ ꓜꓽ ꓬꓲ ꓔ ꓜꓽ ꓬꓲ ꓔ ꓟ ꓐꓳ ꓓꓴ ꓠꓲ ꓬꓲ ꓞꓲ ꓟ ꓞꓲ ꓡ ꓪꓳ ꓟ ꓐꓳ ꓓꓴ ꓠꓲ ꓪꓰ ꓮ ꓫꓵ ꓥ ꓪꓰ ꓚꓳ ꓢꓯꓼ ꓐꓯ ꓟ ꓥ ꓪꓰ ꓚꓳ ꓢꓯꓼ ꓐꓯ ꓟ ꓕꓳ ꓡꓳ ꓟꓳ ꓠꓲ ꓟ ꓡꓯ ꓕꓳ ꓡꓳ ꓕꓯ ꓠꓯ ꓮ ꓔꓯ ꓔꓳ ꓡ ꓢꓲ ꓠꓲ ꓗ ꓡ ꓗ ꓡ ꓗ ꓡ ꓕꓯ ꓠꓯ ꓬꓲ ꓧꓳꓽ ꓟ ꓮ ꓔꓯ ꓓꓵꓽ ꓡ ꓟ ꓢꓲ ꓬꓲ ꓞꓲ ꓟ ꓣꓱꓽ ꓕꓯ ꓠꓯ ꓡꓳ ꓢꓲ ꓠꓲ ꓡꓳ ꓒꓱ ꓗꓪ ꓧꓪ ꓬꓲ ꓕꓲ ꓣꓳ ꓟ ꓥ ꓮ ꓫꓵ ꓐꓳ ꓠꓴ ꓥ ꓐꓯ ꓬꓰ ꓣꓱꓽ ꓡ ꓠꓴ ꓟ ꓟꓽ ꓪꓴꓽ ꓡ ꓐꓳ ꓓꓴ ꓬꓲ ꓞꓲ ꓟ ꓞꓲ ꓠꓬꓲ ꓗꓪ ꓗꓪ ꓬꓲ ꓢꓲ ꓠꓲ ꓠꓬ ꓞꓲ ꓞꓲ ꓟ ꓪꓴꓸ ꓔꓲ ꓫꓵꓽ ꓟꓽ ꓪꓴꓽ ꓙꓳ ꓥ ꓪꓰ ꓚꓬꓴ ꓢꓯꓼ ꓟ ꓔꓯ ꓬꓲ ꓠꓲꓹ ꓟ ꓗꓪ ꓢꓰꓽ ꓢꓰꓽ ꓗꓷ ꓔ ꓔꓴ ꓡꓳ ꓬꓰ ꓠꓯ ꓥ ꓬꓰ ꓟ ꓔꓴ ꓡꓳ꓿ ꓳ ꓡꓱ ꓗꓷ ꓔꓯ ꓢꓴ ꓔꓯ ꓠꓯ ꓥꓪ ꓞꓲ ꓓꓰ ꓖꓶ ꓡꓰ ꓕꓴ ꓔ ꓠꓴ ꓟ ꓬꓲ ꓠꓲ ꓠꓯ ꓫꓵꓽ ꓞꓲ ꓓꓰ ꓟ ꓟ ꓔꓯ ꓫꓵꓽ ꓞꓲ ꓫꓵꓽ ꓞꓲ ꓕꓴ ꓢꓲ ꓠꓲ ꓕꓴ ꓢꓲ ꓠꓲ ꓠꓬꓲ ꓠꓬꓲ ꓙꓳ ꓟ ꓠꓻ ꓡꓰ ꓢ ꓞꓲ ꓧꓶ ꓞꓲ ꓔ ꓣꓱꓽ ꓡꓱ ꓣꓱꓽ ꓡꓱ ꓟ ꓙꓳ ꓬꓰ ꓟ ꓣꓱꓽ ꓡꓱ ꓣꓱꓽ ꓡꓱ ꓟ ꓔ ꓮ ꓑ ꓔꓲ ꓠꓽ ꓔ ꓝꓴ ꓗ ꓡꓳ ꓡꓳ ꓬꓰ ꓟ ꓠꓬꓲ ꓟꓽ ꓙꓵ ꓗꓹ ꓘꓴꓽ ꓡꓳꓽ ꓟꓽ ꓙꓵ꓿ ꓮꓸ ꓫꓵ ꓗꓴ ꓠꓴ ꓥ ꓠꓬꓲ ꓟꓽ ꓟ ꓢꓴ ꓠꓬꓲ ꓜꓲ ꓢꓲ ꓠꓲ ꓡꓳꓽ ꓟꓽ ꓙꓵ ꓢꓲ ꓠꓲ ꓠꓴ ꓥꓪ ꓓꓳ ꓗꓹ ꓡ ꓢꓲ ꓠꓲ ꓔꓷꓹ ꓜꓴ ꓗꓹ ꓡ ꓢꓲ ꓠꓲ ꓬꓲ ꓘꓹ ꓗꓪ ꓪ ꓔꓯ ꓔꓲ ꓚꓳ ꓑꓯꓹ ꓘꓱꓹ ꓡꓰ ꓠꓲ ꓟꓽ ꓦ ꓠꓬꓲ ꓟꓽ ꓗꓪ ꓢꓰꓼ ꓡꓰ ꓡ ꓥ ꓚꓳ ꓑꓯꓹ ꓟ ꓘꓱꓹ ꓡ ꓣꓳ ꓟ ꓖꓲ ꓟ ꓘꓴ ꓚꓳ ꓑꓯꓹ ꓟ ꓘꓱꓹ ꓡꓰ ꓟꓽ ꓦ ꓡ ꓡꓰ ꓔ ꓞꓳ ꓗꓹ ꓖꓶ ꓢꓲ ꓠꓲ ꓕꓲ ꓟ ꓕꓲ ꓣꓳ ꓢꓰꓼ ꓔꓯ ꓮꓽ ꓙꓵ ꓖ ꓗꓴ ꓠꓬꓲ ꓕꓯ ꓕꓲ ꓐꓱ ꓟ ꓚꓳ ꓒꓯꓹ ꓘꓱꓹ ꓢꓴ ꓕꓲ ꓐꓱ ꓟ ꓠꓯꓹ ꓡꓯꓼ ꓒꓯꓹ ꓘꓱꓹ ꓢꓴ ꓪꓴꓸ ꓡꓰ ꓗꓷ ꓪꓴꓸ ꓕꓯ ꓢꓲ ꓠꓲ ꓮꓽ ꓙꓵ ꓗ ꓣꓳ ꓢꓲ ꓢꓴ ꓡ ꓕꓯ ꓬꓲ ꓞꓶ ꓟꓯꓼ ꓟꓽ ꓣꓱ ꓮꓽ ꓙꓵ ꓢꓲ ꓠꓲ ꓡꓯꓼ ꓗꓪ ꓐꓬ ꓡꓰ ꓣꓳ ꓥ ꓐꓬ ꓡꓰ ꓣꓳ ꓐꓬ ꓡꓰ ꓣꓳ ꓥ ꓢꓴ ꓪꓴꓽ ꓢꓴ ꓟꓽ ꓠꓬ ꓫꓵ ꓗꓴ ꓟ ꓞꓲ ꓠꓲ ꓖꓳ ꓟ ꓑꓳꓸ ꓕꓲ ꓐꓱ ꓠꓯ ꓮꓸ ꓫꓵ ꓥ ꓥꓳ ꓙꓱ ꓕꓳ ꓗ ꓪꓴ ꓙꓲ ꓛꓬ ꓬꓲ ꓟ ꓣꓳ ꓡꓰ ꓟ ꓑꓳꓸ ꓓꓴ ꓠꓲ ꓫꓸ ꓙꓵ ꓡ ꓕꓯ ꓪꓴ-ꓢ ꓔꓯ ꓙꓵꓻ ꓟ ꓥ ꓐꓯ ꓫꓵ ꓥ ꓡ ꓞꓳ ꓡꓰ ꓟ ꓡꓰ ꓙꓳ ꓥ ꓥ ꓠꓴ ꓚꓲ ꓛꓬ ꓞꓳ ꓙꓲꓽ ꓬꓰ ꓟ ꓗꓪ ꓐꓰ ꓠꓴ ꓔꓳꓹ ꓜꓳꓽ ꓡ ꓕꓯ ꓥ ꓖꓶ ꓠꓲ ꓪꓴ-ꓢ ꓔꓯ ꓢꓲ ꓙꓵꓻ ꓟ ꓥ ꓡ ꓐꓰ ꓫꓵꓽ ꓥ꓿ ꓖꓳ ꓟ ꓑꓳꓸ ꓡꓳ ꓠꓬꓲꓸ ꓠꓬꓲ ꓣꓳ ꓢꓲ ꓡꓳ ꓡꓯ ꓐꓳ ꓔꓶꓸ ꓓꓴ ꓑꓱꓸ ꓢꓴ ꓔꓲ ꓟ ꓥꓳ ꓐꓯ ꓠꓬ ꓢꓲ ꓒꓽ ꓬꓰ-ꓢꓴ ꓔꓯ ꓠꓲꓹ ꓠꓲ ꓔꓯ ꓥꓳꓽ ꓗꓪ ꓥ ꓔꓯ ꓥꓳꓽ ꓗꓪ ꓟ ꓥ ꓢꓲ ꓒꓽ ꓬꓰ-ꓢꓴ ꓔꓯ ꓠꓲꓹ ꓠꓲ ꓑꓱꓸ ꓙ ꓠ ꓗꓷ ꓡꓰ ꓥ ꓥ ꓑꓱꓸ ꓙ ꓠ ꓗꓷ ꓡꓰ ꓥ꓿ ꓮ ꓡꓲ ꓟ ꓠꓲ ꓑꓱꓸ ꓙ ꓠꓬ ꓐ ꓢꓲ ꓟꓳ ꓥ ꓢꓲ ꓟꓳ ꓐꓲ ꓕꓲ ꓟ ꓥ ꓥ ꓢꓲ ꓟꓳ ꓐꓳ ꓫꓵ ꓟꓬ ꓥ ꓥ ꓢ ꓡꓲ ꓢ ꓡꓲ ꓠꓲ ꓢꓴ ꓥ ꓢ ꓡꓲ ꓠꓲ ꓢꓴ ꓢ ꓡꓲ ꓠꓲ ꓢꓴ ꓢꓲ ꓟꓳ ꓥ ꓕꓲ ꓟ ꓠꓲ ꓑꓱꓸ ꓙ ꓠ ꓗꓷ ꓬꓰ ꓥ ꓡꓯ ꓐꓳ ꓔꓶ ꓥ ꓖꓳ ꓕꓯ ꓖꓳ ꓟ ꓐꓯ ꓠꓲꓹ ꓫꓵˍ ꓟ ꓥꓳ ꓐꓯ ꓕꓯ ꓠꓯ ꓠꓬꓲꓸ ꓠꓬꓲ ꓣꓳ ꓠꓯꓸꓼ ꓗꓪ ꓛꓳꓽ ꓒꓯꓹ ꓣꓳ ꓬꓰ ꓥ ꓔꓯ ꓥꓳ ꓐꓯ ꓕꓯ ꓣꓳ ꓠꓯꓸꓼ ꓗꓪ ꓛꓳꓽ ꓒꓯꓹ ꓣꓳ ꓬꓰ ꓮꓸ ꓫꓵ ꓐꓴ ꓓꓴ ꓥ ꓐꓯ ꓕꓯ ꓣꓳ ꓔꓯ ꓢꓯꓼ ꓖꓶ ꓪ ꓖꓶ ꓢꓴ ꓥ ꓢꓯꓼ ꓖꓶ ꓪ ꓖꓶ ꓢꓴ ꓕꓲ ꓑ ꓢꓴ ꓐ ꓢꓲ-ꓟꓴ ꓒꓲ-ꓕꓱ ꓟ ꓢꓲ-ꓟꓴ ꓒꓲ-ꓕꓱ ꓟ ꓑꓱꓸ ꓙ ꓟ ꓡꓰ ꓐꓰ ꓔꓯ ꓗꓹ ꓕꓯ ꓗꓪ ꓡꓯꓼ ꓐꓳ ꓔꓶꓸ ꓓꓴ ꓣꓳ ꓞꓳ ꓙ ꓟ ꓗꓷ ꓬꓲꓼ ꓡ ꓕꓯ ꓮꓽ ꓘꓶꓸ ꓗꓷ ꓡ ꓕꓯ ꓣꓳ ꓠꓯꓸꓼ ꓗꓪ ꓫꓵ ꓬꓰ ꓢꓯꓼ ꓖꓶ ꓢꓴ ꓥ ꓮꓽ ꓚ ꓐꓱ ꓕꓶ ꓮꓸ ꓫꓵ ꓥ ꓣꓳ ꓔꓯ ꓔꓯ ꓗꓪ ꓢꓲ ꓒꓽ ꓬꓰ-ꓢꓴ ꓔꓯ ꓑꓱꓸ ꓙ ꓪ ꓡꓰ ꓑꓱꓸ ꓙ ꓖꓶ ꓢꓴ ꓥ ꓠꓽ ꓙ ꓖꓶ ꓢꓴ ꓔꓯ ꓥꓳ ꓐꓯ ꓕꓯ ꓣꓳ ꓮꓽ ꓘꓶꓸ ꓠꓽ ꓔꓬ ꓕꓯ ꓮꓽ ꓘꓶꓸ ꓠꓽ ꓔꓬ ꓕꓯ ꓣꓳ ꓕꓲ ꓪꓽ ꓔꓬ ꓝꓲ ꓠꓽ ꓔꓬ ꓕꓯ ꓮ ꓡꓲ ꓟ ꓬꓲ ꓕꓯ ꓣꓳ ꓔꓯ ꓫꓵ ꓬꓰ ꓢꓯꓼ ꓖꓶ ꓢꓴ ꓐꓰ ꓠꓯ ꓞꓲ ꓪꓴ ꓖꓶ ꓢꓴ ꓮ ꓡꓳ ꓟ ꓖꓲ ꓟ ꓒꓴ ꓠꓲ ꓖꓳ ꓗꓪ ꓖꓶ ꓢꓲ ꓠꓬ ꓞꓲ ꓟ ꓔꓯ ꓪꓴꓽ ꓬꓰ ꓠꓬ ꓪꓴꓸ ꓟ ꓡꓰ ꓣꓳ ꓔꓯ ꓑꓱꓸ ꓙ ꓫꓵ ꓟ ꓥ꓿ ꓑꓱꓸ ꓙ ꓢꓴ ꓥ꓿ ꓖꓳ ꓟ ꓗꓳ ꓡꓳ ꓠꓲ ꓢꓲ ꓫꓬ ꓔꓳ ꓗꓪ ꓐꓯ ꓕꓯ ꓦ ꓡꓱ ꓢꓴ ꓐꓴ ꓮꓽ ꓙꓵ ꓠꓽ ꓮ ꓡꓲ ꓥ꓿ ꓮ ꓪ ꓡꓳ ꓡꓳ ꓟ ꓥ ꓮꓸ ꓫꓵ ꓥ ꓢꓲ ꓛꓲ ꓡꓳ ꓮꓸ ꓫꓵ ꓟ ꓡꓰ ꓔꓯ ꓛꓲ ꓡꓳ ꓖꓳ ꓟ ꓠꓽ ꓡꓰ ꓫꓵ ꓥ ꓐꓯ ꓕꓯ ꓠꓬ ꓬꓲ ꓡꓳ ꓬꓲ ꓡꓳ ꓬꓲ ꓡꓳ ꓕꓲ ꓡꓰ ꓠꓬ ꓢꓲ ꓠꓲ ꓮꓽ ꓙꓵ ꓟ ꓕꓱ ꓡꓱ ꓕꓲ ꓡꓴꓸ ꓗꓪ ꓕꓱ ꓡꓱ ꓠꓬꓲ ꓫꓵꓽ ꓮ ꓥ꓿ ꓪꓴꓸ ꓫꓵꓽ ꓥꓳꓽ ꓙꓱ ꓜꓳꓽ ꓗꓪ ꓙꓳˍ ꓟ ꓕꓱ ꓡꓱ ꓕꓲ ꓡꓴꓸ ꓕꓱ ꓡꓱ ꓠꓬꓲ ꓫꓵꓽ ꓕꓲ ꓫꓵꓽ ꓔꓯ ꓔꓯ ꓖꓶ ꓔ ꓟ ꓥ꓿ ꓕꓱ ꓟ ꓫꓵꓽ ꓥ ꓐꓯ ꓕꓯ ꓕꓱ ꓗꓪ ꓠꓬ ꓬꓲ ꓗꓪ ꓙꓵꓽ ꓬꓲ ꓗꓪ ꓙꓵꓽ ꓟ ꓬꓲ ꓕꓲ ꓢ ꓓꓳ ꓫꓵꓽ ꓥ꓿ ꓪ ꓔꓯ ꓬꓲ ꓘꓪ ꓠꓬꓲ ꓬꓲ ꓓꓴ ꓟ ꓬꓲ ꓗꓪ ꓬꓲ ꓘꓪ ꓠꓬꓲ ꓫꓵꓽ ꓪ ꓔꓯ ꓕꓱ ꓕꓲ ꓛꓱ ꓡ ꓕꓽ ꓠꓬꓲ ꓬꓲ ꓝꓮꓲ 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 ꓕꓲ ꓙꓱ ꓫꓵꓽ ꓦ ꓡꓱ ꓢꓴ ꓐꓴ ꓮꓽ ꓙꓵ ꓠꓯ ꓕꓱ ꓟ ꓫꓱ ꓫꓱ ꓬꓲ ꓠꓽ ꓔ ꓥ꓿ ꓮꓸ ꓫꓵ ꓒꓴ ꓥ ꓐꓯ ꓕꓲ ꓡꓴꓸ ꓠꓬꓲ ꓕꓲ ꓪꓽ ꓬꓲ ꓠꓽ ꓔ ꓥ꓿ ꓮꓸ ꓫꓵ ꓒꓴ ꓥ ꓮꓽ ꓢꓲ ꓑ ꓡꓯ ꓗꓳ ꓔꓶ ꓓꓴ ꓑꓱꓸ ꓟꓽ ꓒꓴ ꓟ ꓔꓯ ꓑꓱꓸ ꓙ ꓡꓯ ꓗꓳ ꓓꓴ ꓥ꓿ ꓮ ꓡ ꓣꓳ ꓚꓲ ꓛꓬ ꓕꓲ ꓬꓲ ꓪꓽ ꓠꓬꓲ ꓬꓲ ꓟꓽ ꓐ ꓡ ꓟ ꓔꓯ ꓣꓳ ꓕꓲ ꓬꓲ ꓪꓽ ꓠꓬꓲ ꓬꓲ ꓟꓽ ꓐ ꓡ ꓟ ꓔꓯ ꓮꓸ ꓫꓵ ꓥ ꓐꓯ ꓕꓯ ꓬꓲ ꓙ ꓢꓴ ꓣꓱꓽ ꓠꓬꓲ ꓥ꓿ ꓣꓳ ꓫꓵꓽ ꓥ ꓕꓲ ꓟ ꓧꓪ ꓗꓳ ꓓꓵ ꓕꓲ ꓐꓳ ꓗꓪ ꓐꓳ ꓠꓬꓲ ꓫꓵꓽ ꓥ꓿ ꓖꓳ ꓟ ꓑꓳꓸ ꓓꓴ ꓠꓬꓲ ꓠꓬꓲ ꓣꓳ ꓬꓲ ꓢꓲ ꓟ ꓧꓪ ꓠꓴ ꓪꓰ ꓕꓲ ꓫꓵꓽ ꓔꓯ ꓗꓳ ꓫꓵꓽ ꓥ ꓥ ꓔꓯ ꓬꓲ ꓙ ꓢꓴ ꓥ꓿ ꓖꓳ ꓟ ꓑꓳꓸ ꓓꓴ ꓮꓽ ꓔꓳ ꓧꓪ ꓗꓹ ꓠꓬꓲ ꓫꓵꓽ ꓥ꓿ ꓪꓴꓸ ꓔꓯ ꓣꓳ ꓕꓲ ꓟ ꓑꓳꓸ ꓓꓴ ꓠꓬꓲ ꓣꓳ ꓚꓲ ꓛꓬ ꓡꓯꓼ ꓐꓳ ꓔꓶ ꓓꓴ ꓑꓱꓸ ꓐꓯ ꓠꓴ ꓕꓲ ꓟ ꓠꓯ ꓮꓽ ꓘꓶꓸ ꓬꓲ ꓫꓸ ꓫꓵꓽ ꓡꓯ ꓟ ꓥ꓿ ꓡꓯꓼ ꓐꓳ ꓔꓶ ꓓꓴ ꓬꓲ ꓟꓸ ꓟꓲ ꓥꓳ ꓗꓷ ꓠꓬꓲ ꓫꓸ ꓙꓵꓽ ꓟ ꓐꓯ ꓟ ꓥ꓿ ꓫꓸ ꓙꓵꓽ ꓟ ꓬꓲ ꓟꓸ ꓟꓲ ꓙꓳ ꓥ꓿ ꓟ ꓑꓳꓸ ꓓꓴ ꓠꓬꓲ ꓬꓲ ꓠꓬꓲ ꓣꓳ ꓫꓵꓽ ꓡ ꓗꓪ ꓡꓳ ꓮ ꓡꓲ ꓕꓲ ꓪꓽ ꓠꓬ ꓠꓬꓲ ꓣꓳ ꓑꓱꓸ ꓠꓬꓲ ꓕꓯ ꓣꓳ ꓕꓲ ꓣꓳ ꓡꓰ ꓟꓲ ꓠꓯ ꓗꓪ ꓟꓳꓻ ꓙꓲ ꓕꓳ ꓗꓪ ꓐꓯ ꓕꓯ ꓟꓳꓻ ꓙꓲ ꓕꓳ ꓪ ꓠꓬꓲ ꓝꓲ ꓪ ꓕꓲ ꓟ ꓠꓬꓲ ꓐꓯ ꓟ ꓚꓲ ꓛꓬ ꓜꓳꓽ ꓙꓽ ꓢꓲ ꓠꓲ ꓮ ꓡ ꓞꓳ ꓕꓲ ꓣꓳ ꓠꓬ ꓕꓲ ꓣꓳ ꓔꓱꓹ ꓔꓬ ꓠꓲ ꓫꓵ ꓕꓯ ꓖꓳ ꓕꓲ ꓣꓳ ꓠꓽ ꓬꓲ ꓠꓲ ꓚꓲ ꓛꓬ ꓠꓲ ꓡꓶꓽ ꓬꓲ ꓠꓲ ꓫꓵ ꓟ ꓑꓳꓸ ꓓꓴ ꓠꓲ ꓥ ꓡꓳ ꓡꓰ ꓐꓯ ꓥ ꓥ꓿ ꓕꓲ ꓡꓰ ꓜꓳꓽ ꓙꓽ ꓥ ꓡ ꓢꓲ ꓕꓲ ꓟ ꓮ ꓥꓪ ꓠꓽ ꓕꓲ ꓣꓳ ꓔꓱꓹ ꓔꓬ ꓓꓴ ꓥꓳ꓾ ꓥꓪ ꓠꓽ ꓕꓲ ꓣꓳ ꓔꓬ ꓓꓴ ꓥꓳ꓿ ꓮ ꓗꓪ ꓖꓶ ꓥ ꓟꓲ ꓕꓲ ꓣꓳ ꓕꓲ ꓡꓰ ꓬꓲ ꓓꓴ ꓥꓳ ꓐꓯ ꓟ ꓖꓳ ꓕꓲ ꓣꓳ ꓟ ꓠꓽ ꓫꓵ ꓟ ꓐꓯ ꓕꓯ ꓢꓴ ꓔꓯ ꓕꓽ ꓟ ꓠꓽ ꓢꓴ ꓬꓲ ꓐꓯ ꓫꓵ ꓛꓬ ꓓꓴ ꓥꓳ ꓢꓴ ꓔꓯ ꓕꓽ ꓟ ꓠꓽ ꓢꓴ ꓕꓽ ꓟ ꓗꓳ ꓢꓴ ꓥꓳ ꓐꓳ ꓓꓴ ꓕꓲ ꓣꓳ ꓔꓬ ꓠꓲ ꓫꓵ ꓟ ꓥꓳ ꓐꓳ ꓓꓴ ꓦ ꓡꓱ ꓢꓴ ꓐꓽ ꓙꓵ ꓟꓳ ꓐꓯ ꓠꓬ ꓮ ꓢꓴ ꓕꓲ ꓠꓲ ꓕꓲ ꓪꓽ ꓡꓰ ꓢꓲ ꓠꓲ ꓠꓴ ꓑꓱꓸ ꓟꓽ ꓒꓴ ꓟ ꓔꓯ ꓑꓱꓸ ꓙ ꓡꓯꓽ ꓘꓳ ꓥ ꓗꓹ ꓫꓵ ꓥ꓾ ꓑꓱꓸ ꓟꓽ ꓒꓴ ꓟ ꓔꓯ ꓑꓱꓸ ꓙ ꓡꓯꓽ ꓘꓳ ꓥ ꓗꓹ ꓫꓵ ꓥꓳ ꓥ꓿ ꓥꓳ ꓐꓳ ꓓꓴ ꓕꓲ ꓣꓳ ꓡꓯꓼ ꓐꓳ ꓔꓶ ꓓꓴ ꓕꓲ ꓣꓳ ꓕꓲ ꓣꓳ ꓮ ꓟ ꓔꓯ ꓥ ꓟꓲ ꓕꓲ ꓣꓳ ꓡꓰ ꓕꓲ ꓣꓳ ꓔꓯ ꓕꓲ ꓠꓬꓲ ꓡꓰ ꓕꓲ ꓠꓬꓲ ꓑꓱꓸ ꓢꓲ ꓥꓪ ꓗꓷ ꓠꓯꓸ ꓢꓲ ꓗꓪ ꓛꓳ ꓡꓯ ꓢꓲ ꓒꓽ ꓬꓰ-ꓢꓴ ꓡꓰ ꓕꓲ ꓡꓰ ꓐꓯ ꓥ ꓥ꓿ ꓪ ꓔꓯ ꓣꓳ ꓢꓲ ꓒꓽ ꓡꓯꓼ ꓐꓳ ꓔꓶ ꓓꓴ ꓕꓲ ꓟ ꓔꓯ ꓢꓲ ꓒꓽ ꓡꓰ ꓣꓳ ꓙꓵꓻ ꓠꓲꓹ ꓗꓪ ꓐꓰ ꓓꓶ ꓗꓷ ꓟ ꓕꓽ ꓬꓰ ꓟ ꓓꓶ ꓗꓷ ꓟ ꓕꓲ ꓫꓵꓽ ꓗꓷ ꓡ ꓐꓯ ꓓꓶ ꓩꓴ꓾ ꓠꓬꓲ ꓫꓵꓽ ꓗꓷ ꓡ ꓐꓯ ꓓꓶ ꓩꓴ꓾ ꓢ ꓫꓵꓽ ꓗꓷ ꓡ ꓐꓯ ꓓꓶ ꓩꓴ ꓥ꓿ ꓪ ꓡꓰ ꓗꓷ ꓡ ꓕꓯ ꓣꓳ ꓕꓲ ꓠꓬꓲ ꓬꓲ ꓔꓯ ꓗꓪ ꓛꓲ ꓡ ꓕꓯ ꓣꓳ ꓔꓯ ꓔꓯ ꓟꓽ ꓛꓲ ꓡꓰ ꓕꓯ ꓬꓲ ꓗꓪ ꓔꓯ ꓟꓽ ꓛꓲ ꓡꓰ ꓕꓯ ꓣꓳ ꓐꓱ ꓬꓲ ꓫꓸ ꓓꓴ ꓟ ꓮ ꓟꓶ ꓠꓽ ꓣꓳ ꓔꓯ ꓮ ꓡꓲ ꓟ ꓡꓰ ꓫꓵꓽ ꓘꓶꓽ ꓢꓴ ꓟꓽ ꓙꓳ ꓥ꓿ ꓢꓲ ꓒꓽ ꓬꓰ-ꓢꓴ ꓢꓲ ꓛꓲ ꓕꓳ ꓗꓪ ꓐꓯ ꓠꓴ ꓪꓽ ꓟꓲ ꓠꓯ ꓡ ꓞꓳ ꓔꓯ ꓥꓪ ꓟꓶ ꓫꓵꓽ ꓟꓽ ꓘꓶꓽ ꓥ꓿ ꓮ ꓡꓲ ꓫꓵꓽ ꓗꓷ ꓫꓵꓽ ꓟꓽ ꓘꓶꓽ ꓥ ꓖꓶ ꓠꓲ ꓫꓵꓽ ꓘꓶꓽ ꓠꓬꓲ ꓕꓲ ꓠꓬꓲ ꓙꓳ ꓥ꓿ ꓖꓳ ꓕꓲ ꓠꓬꓲ ꓟ ꓗꓪ ꓛꓲ ꓡ ꓕꓯ ꓢꓲ ꓒꓽ ꓡꓰ ꓚꓲ ꓛꓬ ꓡꓯꓼ ꓐꓳ ꓔꓶ ꓓꓴ ꓕꓲ ꓟ ꓕꓲ ꓫꓵꓽ ꓮ ꓡꓲ ꓥ ꓬꓲ ꓔꓯ ꓗꓪ ꓛꓲ ꓐꓯ ꓟꓽ ꓛꓲ ꓐꓯ ꓟ ꓣꓳ ꓔꓯ ꓜꓽ ꓠꓬꓲ ꓡ ꓟ ꓦꓬꓼ ꓠꓬꓲ ꓗꓪ ꓣꓳ ꓠꓬꓲ ꓠꓬꓲ ꓗꓪ ꓛꓲ ꓣꓳ ꓧꓪ ꓛꓲ ꓢꓲ ꓠꓲ ꓥ ꓚꓲ ꓛꓬ ꓕꓳ ꓶ ꓔꓶ ꓓꓴ ꓔꓯ ꓕꓽ ꓔꓶ ꓩꓴ ꓡꓯ ꓥ꓾ ꓕꓽ ꓔꓶ ꓩꓴ ꓡꓯ ꓥ꓾ ꓕꓽ ꓔꓶ ꓩꓴ ꓡꓯ ꓥ꓿ ꓢꓲ ꓫꓬ ꓕꓳ ꓶ ꓗꓪ ꓮ ꓡꓲ ꓙꓳ ꓠꓬꓲ ꓥꓳ ꓡꓰ ꓛꓳ ꓐꓰ ꓢꓲ ꓠꓲ ꓢꓯꓼ ꓕꓴ ꓙꓰ ꓡꓯ ꓐꓯ ꓟ ꓥ꓿ ꓢꓯꓼ ꓕꓴ ꓠꓲ ꓫꓬ ꓟ ꓕꓲ ꓗꓪ ꓛꓲ ꓡꓰ ꓥꓳ ꓥ꓿